ꓮꓽ ꓙꓵ ꓢꓴ ꓕꓯꓽ ꓢꓲ ꓗꓪ ꓪꓴ-ꓢ ꓠꓵꓻ ꓠꓲꓹ ꓣꓱꓽ ꓛꓰ ꓮ ꓕꓯꓽ ꓟꓲ ꓙꓳ ꓔꓬ ꓝꓲ꓿ ꓠꓬꓲ ꓟꓲ ꓕꓱ ꓕꓲ ꓙꓵꓹ ꓗꓪ ꓣꓳ ꓕꓱ ꓡꓱ ꓜꓲꓼ ꓡꓯꓽ ꓘꓳ ꓪ ꓟ ꓠꓽ ꓠꓲ ꓮꓽ ꓘꓶꓸ ꓒꓵꓽˍ ꓟ ꓕꓲ ꓫꓵꓽ ꓥꓳ꓿ ꓦꓬꓼ ꓠꓬꓲ ꓕꓲ ꓧꓶ ꓫꓵꓻ ꓕꓲ ꓧꓶ ꓫꓵꓻ ꓒꓲꓼ ꓠꓽ ꓠꓲ ꓧꓪ ꓟꓴ ꓓ꓾ ꓦꓬꓼ ꓠꓬꓲ ꓟ ꓒꓲꓼ ꓕꓽ ꓠꓲ ꓧꓪ ꓟꓴ ꓟꓽ ꓓ꓿ ꓕꓱ ꓕꓲ ꓙꓵꓹ ꓟ ꓠꓬ ꓕꓱ ꓕꓲ ꓑꓹ ꓗꓪ ꓕꓱ ꓡꓱ ꓡꓯꓼ ꓫꓵ ꓗꓳꓸ ꓙꓰˍ ꓕꓯ ꓮ ꓕꓽ ꓡꓰ ꓟꓽ ꓡ ꓡꓺꓳ꓿ ꓬꓲ ꓖꓳ ꓡꓱ ꓥ ꓪ꓿ ꓖꓳ ꓡꓱ ꓥ ꓟ ꓑꓶꓸ ꓓꓴ ꓕꓱ ꓡꓱ ꓜꓲꓼ ꓟꓶ ꓡꓰˍ ꓟ ꓑꓶꓸ ꓓꓴ ꓪꓴ-ꓢ ꓔꓯ ꓫꓸ ꓟꓴ꓾ ꓪꓴ-ꓢ ꓡꓰ ꓦ ꓔꓬ ꓟ ꓢꓯꓼ ꓮꓽ ꓙꓵ ꓖꓶ ꓡ ꓢꓲ ꓣꓳ ꓕꓱ ꓗꓪ ꓜꓲꓼ ꓦꓲ ꓗꓪ ꓡ ꓐ ꓡ ꓟ ꓠꓬ ꓪꓴ-ꓢ ꓗꓪ ꓐꓰ ꓥ ꓪ꓿ ꓖꓳ ꓟ ꓕꓯꓽ ꓢꓲ ꓗꓪ ꓕꓱ ꓗꓪ ꓧꓳꓽ ꓢꓴ ꓟꓴ ꓢꓴ ꓐꓴ ꓟꓲꓽ ꓙ ꓢꓴ ꓐꓴ ꓥ ꓠꓬ ꓞꓳ ꓡꓯꓸ ꓔꓯ ꓟꓳꓸ ꓗꓪꓽ ꓫꓵꓽ ꓢꓴ ꓐꓴ ꓥ ꓟꓲ ꓕꓱ ꓡꓱ ꓐꓰ ꓤ ꓠꓱ ꓤ ꓐꓴ ꓔꓯ ꓞꓳ ꓡꓯꓸ ꓪꓽ ꓡꓯꓸ ꓐꓴ ꓔꓯ ꓙꓲˍ ꓟ ꓠꓯꓸꓼ ꓗꓪ ꓕꓱ ꓡꓱ ꓢꓯꓼ ꓖꓶ ꓡꓵꓹ ꓔꓴ ꓟꓸ ꓟꓲ ꓵ ꓠꓬꓲ ꓡꓶꓸ ꓑ ꓵ ꓠꓬꓲ ꓬꓲ ꓫꓵꓽ ꓬꓲ ꓙꓵꓽ ꓕꓱ ꓡꓱ ꓬꓲ ꓪꓽ ꓬꓰ ꓗꓴˍ ꓟ ꓔꓯ ꓕꓱ ꓡꓱ ꓟꓲꓽ ꓟ ꓕꓱ ꓡꓱ ꓑꓵꓸ ꓔ ꓟ ꓑꓶꓸ ꓓꓴ ꓮꓽ ꓘꓶꓸ ꓠꓲꓹ ꓗꓪꓽ ꓫꓸ꓿ ꓮ ꓡꓲꓳ ꓐꓯ ꓠꓬ ꓬꓲ ꓪꓽ ꓕꓱ ꓡꓱ ꓚꓬꓹ ꓬꓲ ꓕꓽ ꓬꓲ ꓜꓶꓻ ꓠꓯꓸꓼ ꓗꓪˍ ꓟꓲ ꓪꓴ-ꓢ ꓔꓯ ꓙꓳ ꓒꓵꓽ ꓗꓴˍ ꓟ ꓪꓴ-ꓢ ꓤ ꓠꓱ ꓒꓬꓱꓼ ꓡ ꓟꓽ ꓥ ꓕꓽ ꓠꓽ ꓠꓲ ꓪꓴꓸ ꓡꓰ ꓒꓬꓱꓼ ꓡ ꓟꓽ ꓓ ꓘꓶꓸ ꓠꓲꓹ ꓗꓪꓽ ꓫꓸ꓿ ꓞꓳ ꓡꓯꓸ ꓪꓽ ꓡꓯꓸ ꓐꓴ ꓥ ꓟꓲ ꓡꓯꓼ ꓙꓱ ꓡ ꓟ ꓟꓲꓽ ꓔꓯ ꓥꓪ ꓟꓽ ꓗꓴꓸ ꓖꓶ ꓥꓪ ꓟꓽ ꓐꓯ ꓟꓽ ꓐ ꓡ ꓖꓴ ꓟꓽ ꓐꓯ ꓮ ꓡꓲ ꓤ ꓐ ꓡ ꓖꓴ ꓡꓱ ꓕꓱ ꓡꓰ ꓵ ꓡ ꓟ ꓑꓶꓸ ꓓꓴ ꓮꓽ ꓘꓶꓸ ꓠꓲꓹ ꓗꓪꓽ ꓫꓸ ꓥ꓿ ꓥ ꓡꓳ꓿ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓽ ꓪꓴ-ꓢ ꓬꓲ ꓫꓱꓹ ꓫꓵꓽ ꓫꓱꓹ ꓗꓪ ꓛꓲ ꓙꓻ ꓡꓯꓽ ꓘꓳ ꓓꓴ ꓥꓳ꓿ ꓪꓴ-ꓢ ꓬꓲ ꓮꓸ ꓫꓵ ꓫꓱꓹ ꓙꓳˍ ꓡ꓾ ꓬꓲ ꓠꓲꓹ ꓢꓯꓹ ꓟ ꓬꓲ ꓫꓱꓹ ꓮ ꓡꓲ ꓔ ꓡ ꓐꓯˍ ꓟ ꓔꓯ ꓟꓳꓸ ꓫꓵꓽ ꓘꓶꓽ ꓗꓪ ꓛꓲ ꓙꓻ ꓡꓯꓽ ꓘꓳ ꓓꓴ ꓢꓪꓸ ꓦ ꓥ꓿ ꓪꓴ-ꓢ ꓬꓲ ꓓꓵꓽ ꓙ ꓚꓱꓹˍ ꓐꓰ ꓪꓴ-ꓢ ꓬꓲ ꓠꓲꓹ ꓡꓶꓽ ꓮ ꓡꓲ ꓥ ꓟ ꓟꓽ ꓢꓷꓸ ꓕꓽ ꓣꓳ ꓪꓴ-ꓢ ꓔꓯ ꓖꓶ ꓙꓳ ꓒꓵꓽ ꓟꓽ ꓗꓴꓸ꓾ ꓦ ꓖꓶ ꓦ ꓡꓱ ꓟꓽ ꓗꓴꓸ꓿ ꓕꓯ ꓡꓰ ꓥꓳ꓿ ꓪꓴ-ꓢ ꓔꓯ ꓮ ꓡꓲ ꓥ ꓟ ꓪꓴ-ꓢ ꓮ ꓡꓲ ꓔꓳꓸ ꓫꓵꓽ ꓥ ꓟ ꓕꓱ ꓡꓱ ꓢꓷꓸ ꓓꓰꓼ ꓡꓰ ꓕꓯꓽ ꓢꓲ ꓪꓴ-ꓢ ꓔꓯˍ ꓟꓲ ꓦ ꓡꓱ ꓐ ꓡ ꓥ꓿ ꓬꓲ ꓪꓴꓸ ꓕꓱ ꓗꓪ ꓣꓳ ꓪꓴ-ꓢ ꓬꓲ ꓫꓱꓹ ꓔꓯ ꓟꓳꓸ ꓬꓲ ꓪꓴꓸ ꓕꓲ ꓘꓶꓽ ꓗꓪ ꓠꓬ ꓧꓳꓽ-ꓫꓲ-ꓬ 6 ꓕꓱ 6 ꓝꓲꓸ ꓗꓪ ꓕꓱ ꓡꓱ ꓐꓳ ꓔ ꓡꓳ꓿ ꓧꓳꓽ-ꓫꓲ-ꓬ 6 ꓕꓱ 6 ꓝꓲꓸ ꓗꓪ ꓠꓬ 6 ꓕꓱ 6 ꓝꓲꓸ ꓗꓪ ꓵ ꓠꓲ ꓮ ꓡꓲꓳ ꓐꓯ ꓠꓬ ꓥꓪ ꓠꓲꓹ ꓒꓴˍ ꓟ ꓠꓬ ꓠꓵꓻ ꓠꓲꓹ ꓥ ꓡꓳ꓿ ꓢꓰꓼ ꓔꓲ ꓓꓴ ꓟꓽ ꓥ꓿ ꓛꓳ ꓔꓲ ꓓꓴ ꓔꓯ ꓠꓲꓹ ꓥꓪ ꓟ ꓕꓯꓽ ꓢꓲ ꓪꓴ-ꓢ ꓔꓯ ꓢꓷꓸˍ ꓟ ꓢꓷꓸ ꓠꓲꓹ ꓔꓯ ꓠꓲꓹ ꓥꓪ ꓡꓳ꓿ ꓕꓲ ꓗꓪ ꓧꓳꓽ-ꓫꓲ-ꓬ ꓔꓯ ꓐꓯ ꓖꓶˍ ꓟ ꓠꓬ ꓠꓳ-ꓪ ꓔꓯ ꓐꓰ ꓥꓪ ꓠꓵˍ ꓟ ꓠꓬ ꓥꓪ ꓔꓯ ꓬꓲ ꓜꓶ ꓢꓷꓸ ꓠꓹ ꓟ ꓕꓱ ꓟ ꓔꓯ ꓠꓵˍ ꓥ ꓕꓱ ꓡꓱ ꓐꓯˍ ꓐꓷ꓿ ꓥꓪ ꓔꓯ ꓢꓷꓸ ꓠꓹ ꓟ ꓬꓲ ꓜꓶ ꓕꓳ ꓕꓳ ꓕꓲ ꓕꓲ ꓜꓲ ꓜꓲ ꓟꓴ ꓟꓴ ꓢꓷꓸ ꓠꓹ ꓟ ꓟꓸ ꓒ ꓙꓬ ꓢꓲ ꓠꓲ ꓡꓶꓸ ꓦ ꓕꓲ ꓑꓶ ꓟ ꓗꓪ ꓪꓴꓸ ꓡꓰ ꓐꓯ ꓥꓳ꓿ ꓮ ꓕꓯ ꓠꓵꓻ ꓠꓲꓹ ꓔꓯ ꓢꓲ ꓖꓶ ꓠꓲ ꓧꓳꓽ ꓬꓰ ꓟꓽ ꓓ ꓟ ꓠꓵꓻ ꓠꓲꓹ ꓡꓰ ꓥꓪ ꓔꓯ ꓠꓲꓹ ꓠꓵ ꓡ ꓠꓹ ꓟ ꓪꓴꓸ ꓗꓪ ꓪ ꓜꓲ ꓕꓳ ꓕꓲ ꓠꓹ ꓪꓴꓸ ꓡꓰ ꓐꓯ ꓐꓷ꓿ ꓕꓱ ꓡꓱ ꓔ ꓕꓯ ꓔꓱ ꓗꓪ ꓬꓲ ꓪꓴꓸ ꓕꓲ ꓘꓶꓽ ꓗꓪ ꓙꓻ ꓡꓯꓽ ꓘꓳ ꓠꓲꓹ ꓫꓸ ꓟ ꓠꓬ ꓪꓴ-ꓢ ꓔꓯ ꓬꓲ ꓜꓶ ꓢꓷꓸ ꓠꓹ ꓟ ꓕꓱ ꓟ ꓔꓯ ꓟꓳꓸ ꓐꓯ ꓖꓬ ꓥꓳ꓿ ꓣꓳ ꓦ ꓡꓱ ꓔꓬ ꓟ ꓣꓳ ꓐꓹ ꓐ ꓪꓴ-ꓢ ꓠꓬ ꓮ ꓡꓲ ꓔꓳ ꓫꓵꓽ ꓥ ꓟ ꓔꓯ ꓟꓳꓸ ꓟꓽ ꓢꓷꓸ ꓕꓽ ꓠꓬ ꓦ ꓡꓱ ꓖꓴ ꓟꓽ ꓗꓴꓸ꓿ ꓕꓱ ꓗꓪ ꓬꓲ ꓚꓰꓹ ꓪꓴꓸ ꓕꓳ ꓶ ꓕꓲ ꓕꓱ ꓠꓯꓸꓼ ꓗꓪ ꓡꓳꓸ ꓠꓬ ꓕꓯ ꓬꓲ ꓚꓰꓹ ꓪꓴꓸ ꓕꓲ ꓕꓱ ꓗꓪ ꓐꓰ ꓥ ꓠꓬ ꓠꓬꓲꓽ ꓕꓱ ꓕꓲ ꓝꓲꓸ ꓠꓬꓲꓽ ꓝꓲꓸ ꓗꓪ ꓡꓳꓸ ꓠꓬ ꓕꓯ ꓙꓳˍ ꓟ ꓥ ꓕ ꓑꓳꓸ ꓟꓲ ꓠꓯ ꓕꓱ ꓕꓲ ꓡꓳꓸ ꓗꓪ ꓠꓬꓲ ꓗꓪ ꓟꓵꓽ ꓪꓴꓽ ꓖꓳꓽ ꓗꓪ ꓙꓳˍ ꓟ ꓗꓴ ꓤ ꓟꓲꓽ ꓟꓲ ꓦ ꓐ ꓮꓽ ꓙꓵ ꓟ ꓗꓪ ꓪꓴ-ꓢ ꓬꓲ ꓚꓰꓼ ꓟꓲꓽ ꓠꓬ ꓛꓳꓼ ꓠꓬꓲ ꓗꓪ ꓚꓰꓼ ꓔ ꓥ ꓙꓳ꓿ ꓠꓬꓹ ꓙꓳ ꓡꓯ ꓐꓯ ꓠꓬ ꓠꓬꓹ ꓐ ꓡ ꓡ ꓙꓳ ꓡ꓾ ꓥꓪ ꓙꓳ ꓡꓯ ꓐꓯ ꓠꓬ ꓥꓪ ꓙꓳ ꓡ꓿ ꓟꓲ ꓠꓯ ꓐꓰ ꓬꓲꓻ ꓙꓬ ꓐꓱ ꓖꓰ ꓐꓯ ꓠꓬ ꓐꓱ ꓖꓰ꓾ ꓕꓲ ꓘꓶꓽ ꓐꓯ ꓠꓬ ꓕꓲ ꓫꓵꓽ ꓒꓬꓱꓼ꓾ ꓠꓬꓲꓽ ꓘꓶꓽ ꓐꓯ ꓠꓬ ꓠꓬꓲꓽ ꓫꓵꓽ ꓒꓬꓱꓼ ꓟ ꓪꓴ-ꓢ꓿ ꓣꓳ ꓦ ꓡꓱ ꓔꓬ ꓟ ꓣꓳ ꓐꓹ ꓐ ꓪꓴ-ꓢ ꓠꓬ ꓐꓯ ꓘꓶꓽ ꓕꓲ ꓘꓶꓽ ꓐꓯ ꓠꓬ ꓕꓲ ꓫꓵꓽ ꓒꓬꓱꓼ ꓟ ꓥ ꓪ꓿ ꓪꓴꓸ ꓡꓰ ꓔ ꓟ ꓑꓶꓸ ꓓꓴ ꓪꓴ-ꓢ ꓐꓯˍ ꓟ ꓠꓽ ꓠꓲ ꓮ ꓡꓲ ꓐꓯ ꓡꓰ ꓖꓳ ꓡꓱ ꓒꓬꓱꓼ ꓡ꓿ ꓬꓲꓻ ꓫꓸ ꓪ ꓫꓵꓽ ꓟꓽ ꓙꓳ꓾ ꓢꓪꓸ ꓫꓸ ꓪ ꓫꓵꓽ ꓟꓽ ꓙꓳ꓾ ꓐꓯ ꓗꓷ ꓟ ꓐꓰ ꓕꓲ ꓡꓰ ꓕ ꓪꓴꓸ ꓡꓰ ꓓꓳ ꓡ ꓪ ꓫꓵꓽ ꓥ ꓐꓷ ꓐꓯˍ ꓟ ꓔꓯ ꓣꓳ ꓪꓴ-ꓢ ꓔꓯ ꓬꓲ ꓜꓲ ꓢꓷꓸ ꓔ ꓟ ꓠꓬ ꓥꓪ ꓦ ꓡꓱ ꓔꓬ ꓟ ꓥꓪ ꓪꓴ-ꓢ꓾ ꓥꓪ ꓠꓴꓽ ꓙꓲ ꓔꓬ ꓟ ꓪꓴ-ꓢ ꓠꓬ ꓮꓸ ꓫꓵ ꓐꓯ ꓠꓬ ꓖꓳ ꓫꓵꓽ ꓕ ꓕꓱ ꓡꓱ ꓒꓬꓱꓼ ꓡ ꓪ ꓫꓵꓽ ꓪꓴ-ꓢ ꓥ ꓐꓯˍ ꓟ ꓪꓴꓸ ꓠꓶꓸ ꓗꓪ ꓗꓷ ꓠꓽ ꓔ ꓓꓳ ꓙꓰ ꓢ ꓕꓱ ꓞꓲ ꓡꓲ ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓬꓲ-ꓙꓲ ꓟꓵꓽ ꓗꓪ ꓚꓳ ꓑꓸ ꓬꓰ ꓔꓬ ꓟ ꓦꓬꓼ ꓠꓬꓲ ꓗꓪ ꓟꓳ-ꓫꓲ ꓔꓯ ꓪꓴ-ꓢ ꓡꓰ ꓝꓲ ꓢꓲ ꓠꓲ ꓥꓪ ꓑ ꓫꓬꓼ ꓐꓴ ꓔꓯ ꓧꓳꓽ ꓓꓳ ꓡꓯ ꓐꓯꓳ꓿ ꓮ ꓠꓯ ꓪꓴ-ꓢꓺꓳ꓾ ꓠꓴ ꓔꓯ ꓮ ꓡꓲ ꓟꓬꓸ ꓢꓴ ꓕꓲ ꓣꓳ ꓟ ꓠꓲ ꓝꓲ ꓩꓴ ꓡ ꓥ ꓐꓯ ꓕꓯ ꓠꓴ ꓟꓲ ꓟ ꓡꓰ ꓐꓯ ꓥ ꓐꓯ ꓕꓯ ꓥꓪ ꓠꓬ ꓥꓪ ꓥꓳ꓿ ꓥꓪ ꓠꓬ ꓥꓪ꓾ ꓥꓪ ꓙꓵꓽ ꓥꓪ ꓟꓴ ꓔꓬ ꓢꓴ꓾ ꓥꓪ ꓐꓰ ꓕꓲ ꓙꓶꓽ ꓟ ꓟꓽ ꓙꓳˍ ꓟ ꓪꓴ-ꓢ ꓥ꓿ ꓥꓪ ꓡꓰ ꓔꓳꓸ ꓫꓵꓽ ꓪꓴ-ꓢ ꓗꓪ ꓡꓰ ꓟꓽ ꓙꓳˍ꓿ ꓖꓳ ꓡꓱ ꓥ ꓟ ꓑꓶꓸ ꓓꓴ ꓕꓲ ꓔꓲꓸ ꓡꓰ ꓟ ꓪꓴ-ꓢ꓾ ꓥꓪ ꓠꓬ ꓥꓪ꓾ ꓥꓪ ꓙꓵꓽ ꓥꓪ ꓟꓴ ꓔꓬ ꓢꓴ꓾ ꓪꓴ-ꓢ ꓔꓯ ꓔꓯ ꓐ ꓡ ꓟ ꓐꓰ ꓪꓴ-ꓢ ꓑ ꓕꓯ ꓠ ꓐ ꓠꓬꓲꓽ ꓔꓳꓸ ꓫꓵꓽ ꓮꓸ ꓫꓵ ꓡꓰ ꓟꓽ ꓙꓳˍ꓿ ꓕꓱ ꓡꓱ ꓔ ꓟ ꓑꓶꓸ ꓓꓴ ꓬꓳ-ꓦ ꓡꓱ ꓔꓬ ꓟ ꓪꓴ-ꓢ ꓠꓬ ꓟꓴ ꓔꓶ ꓡꓰ ꓪꓴꓽ ꓔꓲ ꓡꓰ ꓮꓸ ꓫꓵ ꓗꓪˍ ꓟꓲ ꓣꓳ ꓓꓵ ꓪꓽ ꓠꓬꓲ ꓖꓴ ꓡꓰˍ ꓟ ꓪꓴ-ꓢ ꓥ꓿ ꓪꓴ-ꓢ ꓔꓯ ꓔꓯ ꓠꓹ ꓟ ꓮꓸ ꓫꓵˍ ꓟꓲ ꓟꓽ ꓙꓳ ꓐꓰ ꓚꓵꓸ ꓔ ꓠ ꓗꓹ ꓡꓳ꓿ ꓥ ꓪ꓿ ꓬꓲ-ꓢ-ꓬ 66 ꓕꓱ 1 ꓝꓲꓸ 2 ꓝꓲꓸ ꓗꓪ ꓡꓳꓸ ꓠꓬ ꓕꓯ ꓬꓲ-ꓢ-ꓬ ꓔꓯ ꓦ ꓐꓬꓱꓽ ꓗꓪ ꓟꓳꓸ ꓖꓶ ꓡ ꓪ꓿ ꓪꓴ-ꓢ ꓠꓬ ꓙꓵꓽ ꓠꓬꓲꓸ ꓕꓲ ꓗꓪ ꓠꓬꓲꓸ ꓠꓸ ꓔꓬ ꓢꓲ ꓠꓲ ꓬꓲ ꓐꓴ ꓞꓶꓽ ꓐ ꓢ ꓟ ꓠꓬ ꓠꓬꓹ ꓟꓶ ꓪ ꓡ ꓡꓰ ꓙꓳ ꓠꓬꓹ ꓓꓳꓽ ꓟꓶˍ ꓡꓰ ꓐꓰ ꓛꓱꓻ ꓔꓬ ꓢꓲ ꓐꓬꓱꓼ ꓡꓱ ꓤ ꓐꓬꓱꓼ ꓡꓱ ꓪꓴꓸ ꓡꓰ ꓪꓴꓸ ꓠꓬꓲ ꓠꓬꓲˍ ꓕꓲ ꓔꓬ ꓥ ꓙꓳ꓿ ꓪꓴ-ꓢ ꓖꓳ ꓡꓱ ꓔꓬ ꓕꓯ ꓓꓴ ꓡꓯꓼ ꓛꓳ ꓐꓽ ꓙꓳˍ ꓢꓴ ꓕꓲ ꓣꓳ ꓟ ꓠꓯ ꓚꓳ ꓡꓳ ꓤ ꓚꓳ ꓡꓳ ꓪꓴꓽ ꓤ ꓪꓴꓽ ꓬꓲ ꓓꓯꓽ ꓢꓲ ꓗꓪ ꓚꓳ ꓔꓬ ꓢꓲ ꓢꓲꓽ ꓫꓬ ꓢꓲꓽ ꓫꓬ ꓮꓸ ꓫꓵˍ ꓟꓲ ꓬꓰ ꓐ ꓡ ꓢꓴ ꓟꓳꓻ ꓡꓳ ꓬꓰ ꓢꓴ ꓪꓴ-ꓢ ꓠꓬ ꓢꓲꓽ ꓫꓬ ꓡꓳ ꓐꓯˍ ꓟ ꓫꓱꓸ ꓖꓶˍ꓿ ꓫꓱꓸ ꓖꓶ ꓔꓬ ꓕꓯ ꓗꓹ ꓘꓶꓽ ꓛꓲ ꓟꓳꓽ ꓕꓯ ꓫꓵꓽ ꓗꓪ ꓠꓬ ꓗꓹ ꓘꓶꓽ ꓛꓲ ꓟꓳꓽ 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 ꓟꓽ ꓢꓳ ꓗꓪ ꓣꓳꓽ ꓟꓵꓽ ꓣꓳꓽ ꓡꓳ ꓗꓪ ꓮꓽ ꓠꓱ ꓞꓳ ꓟꓳꓽ ꓡꓰ ꓫꓬꓹ ꓔ ꓟ ꓠꓬ ꓗꓹ ꓘꓶꓽ ꓟꓸ ꓟꓳꓽ ꓐꓯ ꓢꓲ ꓠꓲ ꓙꓳˍ ꓚꓰꓼ ꓥ꓿ ꓳꓸ ꓟ ꓥ ꓟꓲ ꓓꓵ ꓓꓵ ꓤ ꓓꓵ ꓓꓵ ꓓꓴ ꓡꓯꓼ ꓛꓳ ꓐꓽ ꓙꓳˍ ꓢꓴ ꓕꓲ ꓜꓴꓻ ꓟ ꓠꓲ ꓫꓱꓸ ꓖꓶˍ ꓟ ꓕꓱ ꓡꓱ ꓗꓹ ꓥ ꓙꓳ꓿ ꓟꓲ ꓓꓳꓽ ꓖꓶ ꓒꓵꓽˍ ꓟ ꓫꓱꓸ ꓖꓶ ꓒꓵꓽˍ ꓟ ꓳꓸ ꓠꓬꓲ ꓠꓬ ꓪꓽ ꓠꓬꓲ ꓠꓬ ꓔ ꓟ ꓙꓱ ꓡꓱ ꓡꓱ ꓕꓯ ꓡꓱ ꓐꓰ ꓬꓲ ꓙꓵꓽ ꓠꓬꓲꓸ ꓕꓲ ꓗꓪ ꓠꓬꓲ ꓠꓹ ꓟ ꓔꓯ ꓬꓲ-ꓢ-ꓬ ꓟꓳꓻ ꓡꓰ ꓕꓽ ꓮꓽ ꓠꓯꓽ ꓠꓬꓲꓸ ꓟꓬꓽ ꓪꓴ-ꓢ ꓔꓯ ꓟꓳꓻ ꓫꓬ ꓠꓲ ꓮ ꓡꓲ ꓖꓶ ꓫꓵꓻ ꓡ ꓥꓳ ꓟ ꓐꓯ ꓓꓴ ꓟ ꓕꓱ ꓡꓱ ꓐꓯ ꓔꓬ ꓙꓳ꓿ ꓪꓽ ꓡꓰ ꓥ ꓟ ꓑꓶꓸ ꓓꓴ ꓠꓬꓲꓸ ꓟꓲ ꓬꓳ-ꓦ ꓡꓱˍ ꓟ ꓪꓴ-ꓢ ꓠꓬ ꓪꓽ ꓠꓬꓲ ꓖꓴ ꓡꓰˍ ꓟ ꓐꓰ ꓟꓬꓱ ꓓꓳꓽ ꓙꓳˍ ꓟ ꓐꓰ ꓪꓴꓸ ꓠꓬꓲˍ ꓟ ꓕꓯꓽ ꓢ ꓪꓴꓸ ꓠꓬꓲˍ ꓟ ꓪꓴ-ꓢ ꓥ ꓐꓯ ꓓꓴ ꓟ ꓪꓴꓸ ꓟꓽ ꓟꓲ ꓣꓳ ꓢꓪꓸ ꓦ ꓠ ꓔ ꓥ ꓪꓽ꓿ ꓟꓴꓽ ꓖꓪ 139 ꓕꓱ 7 ꓝꓲꓸ 9 ꓝꓲꓸ ꓗꓪ ꓡꓳꓸ ꓠꓬ ꓕꓯ ꓟꓴꓽ ꓗꓪ ꓕꓯꓽ ꓢ ꓪꓴ-ꓢ ꓐꓲ ꓓꓻ꓾ ꓟꓲ ꓠꓯ ꓕꓯꓽ ꓢ ꓟꓸ ꓟꓲ ꓟꓵꓽ ꓗꓪ ꓪꓴ-ꓢ ꓐꓲ ꓓꓻ꓾ ꓪꓴ-ꓢ ꓬꓲ ꓟꓽ ꓐꓲ ꓞꓹ ꓖꓴ ꓟꓽ ꓙꓳˍ ꓟ ꓪꓴ-ꓢ꓾ ꓪꓴ-ꓢ ꓠꓬ ꓦ ꓦ ꓥ ꓥ ꓟꓲ ꓮ ꓗꓪ ꓛꓲ ꓛꓲ ꓟꓲꓽ ꓦꓲ ꓕꓳꓽˍ ꓟ ꓢꓲ ꓟꓽ ꓞꓲ ꓐꓲ ꓞꓹ ꓫꓵꓽ ꓕꓲ ꓘꓴꓸ ꓡꓱꓸ ꓟꓽ ꓙꓳ ꓮꓽ ꓙꓵ ꓗꓪ ꓐꓲ ꓜꓲꓼˍ ꓟ ꓪꓴ-ꓢ ꓥ ꓐꓰ ꓓ-ꓪꓵ ꓡꓰ ꓪꓴꓸ ꓡꓰ ꓐꓯˍ ꓥ꓿ 139 ꓕꓱ 7 ꓝꓲꓸ 9 ꓝꓲꓸ ꓗꓪ ꓠꓬꓲꓸ ꓟꓴˍ ꓟ ꓗꓪˍ ꓟꓲ ꓪꓴ-ꓢ ꓔꓬ꓾ ꓟꓸ ꓟꓲ ꓡꓯꓼ ꓬꓯꓼ ꓬꓰ ꓖꓶ ꓪꓴ-ꓢ ꓔꓬ꓾ ꓶꓼ ꓡꓳꓹ ꓬꓰˍ ꓟ ꓗꓪ ꓙꓰ ꓖꓶ ꓪꓴ-ꓢ ꓔꓬ꓾ ꓪꓴ-ꓢ ꓟꓽ ꓔꓬ ꓖꓴ ꓟꓽ ꓙꓳˍ ꓟ ꓕꓲ ꓡꓲ ꓔꓳꓸ ꓫꓵꓽ ꓔꓯ ꓦ ꓡꓱ ꓔꓱꓹ ꓫꓵꓽ ꓥ꓿ ꓣꓳ ꓦ ꓡꓱˍ ꓟ ꓠꓬ ꓖꓳ ꓡꓱ ꓥ ꓟ ꓑꓶꓸ ꓓꓴ ꓬꓲ-ꓢ-ꓬ 6 ꓕꓱ ꓗꓪ ꓮꓽ ꓢꓳ ꓐꓯ ꓗꓷ ꓟ ꓡꓰ ꓐꓰ ꓕꓲ ꓡꓰ ꓢꓷꓸ ꓡ ꓩꓶ ꓐꓴ ꓠꓬ ꓬꓲ ꓔꓯ ꓟꓬꓱ ꓓꓳꓽ ꓖꓶ ꓫꓱꓸ ꓖꓶ ꓔꓬ꓿ ꓓꓴ ꓡꓯꓼ ꓛꓳꓼ ꓐꓽ ꓙꓳ ꓠꓬꓲꓽ ꓐꓽ ꓟ ꓠꓬ ꓐꓬꓱ꓾ ꓠꓬꓲꓽ ꓐꓽ ꓟ ꓠꓬ ꓛꓲ ꓒꓯꓹ ꓑꓲꓸ꓾ ꓠꓬꓲꓽ ꓐꓽ ꓟ ꓠꓬ ꓒꓬꓱꓼ ꓟꓬ ꓑꓲꓸ ꓢꓲ ꓠꓲ ꓐꓬꓱ ꓔꓬ ꓥ꓿ ꓪꓴ-ꓢ ꓪꓴ-ꓢ ꓔꓯ ꓫꓱꓸ ꓖꓶ ꓔꓬ꓿ ꓠꓴ ꓢꓪꓸ ꓠꓬꓲ ꓪꓴ-ꓢ ꓡꓰ ꓗꓹ ꓫꓵꓽ꓾ ꓪꓴ-ꓢ ꓠꓬ ꓬꓲ ꓔꓯ ꓬꓲ ꓜꓲ ꓢꓷꓸ ꓐꓯ ꓕꓯ ꓕꓱ ꓡꓱ ꓢꓷꓸ ꓠ ꓔ ꓥꓳ ꓡꓯ꓿ ꓣꓳ ꓦ ꓡꓱˍ ꓟ ꓮꓸ ꓫꓵ ꓔꓯ ꓦ ꓡꓱˍ ꓥ꓾ ꓢꓲ ꓟꓶ ꓓꓴꓽ ꓥ ꓡ꓾ ꓮ ꓜꓳ ꓑꓵꓹ ꓥ ꓡ꓾ ꓮ ꓡꓱ ꓫꓵꓽ ꓥ ꓡ ꓐꓯ ꓕꓯ ꓠꓲꓹ ꓬꓲ ꓪꓴꓸ ꓕꓲ ꓘꓶꓽ ꓗꓪ ꓠꓽ ꓠꓬ ꓪꓴ-ꓢ ꓠꓬ ꓮ ꓡꓲ ꓗꓪˍ ꓟꓲ ꓐꓲ ꓞꓹ ꓢꓴ꓾ ꓮꓸ ꓫꓵˍ ꓟꓲ ꓬꓰ ꓐ ꓡ ꓢꓴ꓾ ꓬꓲ ꓠꓬ ꓪꓴꓸ ꓠꓬꓲ ꓠꓬ ꓪꓽ ꓠꓬꓲ ꓠꓬ ꓗꓴ ꓙꓳ ꓙꓳ ꓔꓬ ꓢꓴ ꓪꓴ-ꓢ ꓥ꓿ ꓮꓳ ꓟ ꓠꓬ ꓬꓲ ꓪꓴꓸ ꓕꓲ ꓘꓶꓽ ꓟ ꓥꓳ꓿ ꓪꓴ-ꓢ ꓬꓲ ꓫꓱꓹ ꓠꓬꓲ ꓟ ꓕꓲ ꓟ ꓠꓬ ꓧꓳ-ꓫꓲ-ꓬ 6 ꓕꓱ 6 ꓝꓲꓸ ꓗꓪ ꓔꓲ ꓐꓳ ꓔ ꓪ꓿ ꓧꓳꓽ ꓬꓰ ꓟꓽ ꓓ ꓟ ꓠꓵꓻ ꓠꓲꓹ ꓡꓰ ꓬꓲ ꓔꓯ ꓠꓲꓹ ꓠꓵ ꓡ ꓠꓹ ꓟ ꓪꓴ-ꓢ ꓧꓪ ꓟ ꓠꓬ ꓥ꓿ ꓖꓳ ꓟ ꓔꓯ ꓧꓪ ꓥ ꓙꓳ꓿ ꓛꓴ ꓔꓲ ꓓꓴ ꓔꓯ ꓟꓽ ꓧꓪ꓾ ꓢꓰꓼ ꓔꓲ ꓓꓴ ꓔꓯ ꓟꓽ ꓧꓪ ꓙꓳ꓿ ꓮ ꓡꓲ ꓧꓪ ꓟ ꓠꓬ ꓧꓳꓽ ꓬꓰ ꓟꓽ ꓓ ꓟ ꓠꓵꓻ ꓠꓲꓹ ꓐꓯˍ ꓟ ꓕꓱ ꓟ ꓠꓽ ꓠꓲ ꓠꓵꓻ ꓠꓲꓹ ꓐꓯ ꓕꓽ ꓠꓽ ꓠꓲ ꓮꓽ ꓟ ꓡꓰ ꓐꓯ ꓗꓴ ꓥ꓿ ꓖꓳ ꓡꓱ ꓥ ꓟꓲ ꓪꓴ-ꓢ ꓔꓯ ꓠꓲꓹ ꓠꓵ ꓝꓲˍ ꓟ ꓠꓬ ꓧꓳꓽ ꓬꓰ ꓟꓽ ꓓ ꓟ ꓠꓵꓻ ꓠꓲꓹ ꓐꓯˍ ꓟ ꓕꓱ ꓟ ꓠꓽ ꓮꓸ ꓫꓵ ꓔꓯ ꓐꓯ ꓥ ꓐꓯ ꓕꓽ ꓠꓽ ꓠꓲ ꓫꓵꓻ ꓙꓳ ꓢꓴ ꓐꓴ ꓠꓬ ꓮꓸ ꓔꓳꓸ ꓠꓬ ꓛꓳ ꓖꓶ ꓧꓳꓽ ꓬꓰ ꓟꓽ ꓓ꓿ ꓮ ꓡꓲ ꓛꓳ ꓡꓰ ꓠꓲ ꓫꓵꓻ ꓕꓱ ꓟ ꓬꓲ ꓒꓬꓱꓽ ꓑꓶꓸ ꓡꓰ ꓟꓽ ꓠ꓿ ꓮ ꓕꓯ ꓥ ꓟꓲ ꓫꓵꓻ ꓔꓲ ꓔ ꓟ ꓡꓰ ꓐꓰ ꓓ-ꓠꓲ-ꓡꓲ 3 ꓕꓱ 18 ꓝꓲꓸ ꓠꓯꓸꓼ ꓗꓪ ꓡꓳꓸ ꓠꓬ ꓕꓯ ꓓ-ꓠꓲ-ꓡꓲ 3 ꓕꓱ 18 ꓝꓲꓸ ꓗꓪ ꓫꓬꓼ-ꓓ-ꓘꓶ꓾ ꓟꓲ-ꓢ-ꓘꓶ꓾ ꓮ-ꓐꓲ-ꓠꓲ-ꓖꓳ ꓕꓱ ꓕꓲ ꓜꓳꓽˍ ꓟ 60 ꓛꓬꓹ ꓟꓴˍ ꓟ ꓠꓱ-ꓐꓴ-ꓘꓹ-ꓠꓲ-ꓤ ꓡꓰ ꓫꓵꓻ ꓐꓬꓱꓽ ꓕꓲ ꓟ ꓫꓬꓹ ꓓꓳ ꓡ꓿ ꓧꓱꓻ ꓔꓯ ꓢꓲ ꓟ ꓛꓳꓼ ꓛꓬ꓾ ꓟꓴ ꓔꓯ ꓢꓲ ꓟ ꓛꓳꓼ ꓞꓲ ꓛꓬ꓿ ꓮ ꓠ ꓠꓴ ꓪꓽ ꓣꓳ ꓐꓯ ꓗꓹ ꓐꓯ ꓠꓬꓲ ꓓꓴ ꓗꓷ ꓢ ꓪꓽ ꓘꓴ ꓦꓲ ꓟ ꓓꓯꓽ ꓢ ꓖꓶ ꓳ ꓕꓲ ꓙꓶꓽ ꓟ ꓟꓴ ꓛꓳꓽ ꓶ ꓠꓲ ꓔ ꓟ ꓥ꓿ ꓠꓱ-ꓐꓴ-ꓘꓹ-ꓠꓲ-ꓤ ꓠꓲ ꓛꓳꓼ ꓞꓲ ꓛꓬ꓾ ꓪꓴꓽ ꓔꓯ ꓢꓲ ꓟ ꓛꓳꓼ ꓛꓬ ꓕꓱ ꓡꓱ ꓔ ꓪꓳ ꓫꓵꓽ ꓡꓯ꓿ ꓕꓱ ꓟ ꓔꓯ ꓪꓴꓸ ꓓꓵ ꓟꓽ ꓕꓵꓼ ꓠꓬ ꓮꓸ ꓔꓳꓸ ꓐꓬ ꓛꓳ꓿ ꓮꓸ ꓫꓵ ꓮꓽ ꓙꓵ ꓪ ꓔꓲ ꓠꓱ-ꓐꓴ-ꓘꓹ-ꓠꓲ-ꓤ ꓢꓲ ꓐꓬꓱꓽ ꓠꓲꓽ ꓐꓬꓱꓽ ꓠꓱ ꓐꓴ ꓐꓬꓱꓽ ꓕꓱ ꓟ ꓔꓯ ꓪꓴꓸ ꓓꓵ ꓕꓵꓼ ꓠ ꓗꓹ ꓥ ꓐꓯꓳ꓿ ꓓ-ꓠꓲ-ꓡꓲ 3 ꓕꓱ 12 ꓝꓲꓸ ꓗꓪ ꓫꓬꓼ-ꓓ-ꓘꓶ꓾ ꓟꓲ-ꓢ-ꓘꓶ꓾ ꓮ-ꓐꓲ-ꓠꓲ-ꓖꓳ ꓐꓴ ꓠꓽ ꓚꓬꓸ ꓡꓰ ꓟꓽ ꓚ꓿ ꓮ ꓡꓲ ꓐꓯ ꓡꓰ ꓐꓯ ꓘꓹ꓾ ꓫꓵꓻ ꓖꓶ ꓕꓲ ꓗꓪ ꓫꓵꓻ ꓥꓳ꓾ ꓢꓯꓸ ꓖꓶ ꓕꓲ ꓗꓪ ꓢꓯꓸ ꓥꓳ ꓐꓯ ꓕꓯ ꓬꓲ ꓪꓽ ꓢ ꓣꓳ ꓔꓯ ꓮꓸ ꓔꓳ ꓛꓴ ꓩꓴ ꓟꓽ ꓥ꓿ ꓳꓸ ꓟ ꓠꓬ ꓧꓳꓽ ꓬꓰ ꓟꓽ ꓓ ꓟ ꓠꓵ ꓠꓲꓹ ꓪꓴ-ꓢ ꓔꓯ ꓠꓲꓹ ꓠꓴ ꓟ ꓕꓱ ꓟ ꓔꓯ ꓐꓯ ꓥꓳ꓿ ꓧꓳꓽ ꓬꓰ ꓓꓻ ꓟ ꓠꓵ ꓠꓲꓹ ꓥꓳ ꓐꓯ ꓢꓰꓼ ꓔꓲ ꓢꓰꓼ ꓡꓳ ꓫꓵꓽ ꓡ꓿ ꓮ ꓔꓯ ꓤ ꓔꓯ ꓕꓵꓼ ꓢꓯꓼ ꓐꓯ ꓕꓲ ꓫꓵꓽ ꓟ ꓖꓬ ꓥꓳ꓿ ꓮ ꓕꓲ ꓑꓹ ꓠꓽ ꓢꓯꓼ ꓟꓬ ꓔꓲ ꓔꓶ ꓧꓳꓹ ꓬꓰ ꓠꓲ ꓥ ꓝꓲ ꓮ ꓡꓲ ꓥ ꓶ ꓥ ꓝꓲ ꓐꓯ ꓓꓴ ꓟ ꓔꓯ ꓢꓲ ꓖꓲ ꓡ ꓪ꓿ ꓧꓳꓽ ꓬꓰ ꓟꓽ ꓓ ꓟ ꓠꓵ ꓠꓲꓹ ꓐꓯ ꓤ ꓠꓽ ꓫꓵꓻ ꓟꓲ ꓫꓵꓻ ꓥꓳ꓾ ꓢꓯꓸ ꓟꓲ ꓢꓯꓸ ꓥꓳ꓾ ꓮ ꓡꓲ ꓔ ꓡꓰ ꓕꓲ ꓗꓪ ꓥꓳ꓿ ꓟ-ꓘꓳ 12 ꓕꓱ 30 ꓝꓲꓸ ꓗꓪ ꓕꓲ ꓠꓲꓹ ꓟ ꓡꓱꓸꓼ꓾ ꓕꓲ ꓙꓽ ꓠꓲꓹ ꓡꓱꓸꓼ꓾ ꓕꓲ ꓶꓻ ꓟꓬ ꓡꓱꓸꓼ꓾ ꓕꓲ ꓢꓯꓼ ꓪꓽ ꓡꓱꓸꓼ꓾ ꓠꓴ ꓢꓲ ꓒꓽ ꓪꓴ-ꓢ ꓔꓯ ꓓꓰꓽ ꓠꓲꓹ ꓠꓵ ꓐꓯˍ ꓟ ꓠꓬ ꓧꓳꓽ ꓬꓰ ꓟꓽ ꓓ ꓟ ꓠꓵ ꓠꓲꓹ ꓕꓱ ꓟ ꓔꓯ ꓐꓯ ꓔꓬ ꓥꓳ꓿ ꓠꓬꓲꓸ ꓟꓲ ꓟꓲ ꓠꓯ ꓞꓳ ꓤ ꓐꓴ ꓠꓽ ꓕꓱ ꓡꓱ ꓪꓴ-ꓢ ꓔꓯ ꓗꓹ ꓛꓲ ꓛꓲ ꓫꓱꓸ ꓖꓶ ꓔꓬ ꓥ ꓟꓲ ꓟꓽ ꓦ ꓡꓱ ꓢꓴˍ ꓓꓰ ꓔꓬ ꓟ ꓗꓪ ꓣꓳ ꓛꓲ ꓕꓽ ꓠꓽ ꓪꓴ-ꓢ ꓔꓯ ꓠꓲꓹ ꓠꓵˍ ꓟ ꓠꓽ ꓧꓳꓽ ꓬꓰ ꓖꓴ ꓟ ꓜꓽ ꓜꓽ ꓪꓽ ꓖꓶ ꓘꓴ ꓟꓽ ꓑꓶꓸ ꓟꓽ ꓦ ꓡꓱ ꓢꓴˍ ꓓꓰ ꓠꓬꓲ ꓪꓴꓸ ꓫꓬ ꓠꓲ ꓕꓲ ꓪꓽ ꓘꓴˍ ꓐꓯ ꓢꓴ ꓮ ꓡꓲ ꓐꓯ ꓡ ꓦꓶ ꓐꓯ ꓕꓲ ꓧꓪꓹ ꓙꓳ ꓗꓽ ꓙꓰ꓿ ꓮꓸ ꓫꓵ ꓮꓸ ꓫꓵ ꓥ ꓟꓲ ꓪꓴ-ꓢ ꓕꓳ ꓶ ꓗꓪ ꓟꓽ ꓧꓪꓹ ꓟ ꓜꓽ ꓬꓲꓼ ꓓꓳ ꓬꓰˍ ꓟ ꓪꓴꓸ ꓡ ꓟꓯꓹ ꓡ ꓟ ꓜꓽ ꓫꓵꓽ ꓥ ꓟꓲ ꓓꓳ ꓗꓽ ꓖꓰ ꓡ ꓪ꓿ ꓟꓽ ꓓꓳ ꓢꓴ ꓕꓲ ꓣꓳ ꓡꓰ ꓟꓽ ꓙꓳ ꓕꓽ ꓣꓳ ꓕꓲ ꓣꓳˍ ꓟꓽ ꓓꓳ ꓖꓶ ꓢꓴ ꓔꓯ ꓮ ꓡꓲ ꓖꓶ ꓗꓰ ꓚ ꓠꓲ ꓟꓽ ꓓꓻ ꓪ ꓡꓯ꓾ ꓮ ꓡꓲ ꓟꓽ ꓬꓰ ꓪ ꓡꓯ꓾ ꓓꓳ ꓡ ꓡꓳ ꓥꓳ ꓬꓲ ꓔꓯ ꓢꓯꓼ ꓠꓽ ꓠꓲ ꓟꓽ ꓓ ꓓꓳ ꓖꓰ ꓪ꓿ ꓳꓸ ꓟ ꓠꓽ ꓪꓴ-ꓢ ꓔꓯ ꓠꓲꓹ ꓠꓵˍ ꓟ ꓠꓽ ꓧꓳꓽ ꓬꓰ ꓟꓽ ꓓ ꓟ ꓠꓵ ꓠꓲꓹ ꓟꓽ ꓥ꓿ ꓕꓲ ꓑꓹ ꓤ ꓔꓳꓹ ꓬꓲ ꓓꓯꓽ ꓢꓲ ꓗꓪ ꓠꓲꓹ ꓠꓵˍ ꓟ ꓕꓱ ꓡꓱ ꓫꓵꓽ ꓥ ꓪ꓿ ꓪꓴ-ꓢ ꓔꓯ ꓙꓳ ꓒꓵꓽ ꓢꓴ ꓔꓬ ꓗꓪ ꓠꓬ ꓙꓳ ꓒꓵꓽˍ ꓟ ꓡꓰ ꓐꓰ ꓗꓹ꓿ ꓟꓽ ꓙꓳ ꓒꓵꓽ ꓢꓴ ꓔꓬ ꓟ ꓗꓪ ꓠꓬ ꓣꓳ ꓥ ꓟꓲ ꓬꓲ ꓪꓽ ꓔꓯ ꓔ ꓖꓬ ꓟ ꓕꓱ ꓟ ꓠꓽ ꓠꓲ ꓪꓴ-ꓢ ꓔꓯ ꓠꓲꓹ ꓠꓵˍ ꓐꓯˍ ꓟ ꓠꓬ ꓬꓲ ꓗꓳꓸ ꓛꓲ ꓬꓲ ꓗꓪ ꓙꓵꓻ ꓤ ꓔꓯ ꓠꓲꓹ ꓠꓴˍ ꓟ ꓥ ꓪ꓿ ꓖꓳ ꓡꓱ ꓥ ꓟꓲ ꓫꓬꓼ-ꓓ-ꓘꓶ ꓮ-ꓐꓲ-ꓠꓲ-ꓖꓳ ꓐꓴ ꓕꓲ ꓣꓳ ꓟ ꓠꓽ ꓢꓯꓼ ꓟ ꓔꓶ ꓡꓯꓽ ꓘꓳ ꓢꓲ ꓠꓲ ꓪꓴ-ꓢ ꓔꓯ ꓠꓬ ꓧꓳꓽ ꓬꓰ ꓟꓽ ꓓ꓿ ꓮꓸ ꓔꓳ ꓛꓳ ꓡꓰ ꓛꓳ ꓮ ꓡꓲ ꓗ ꓡꓲ ꓗ ꓡꓲ ꓧꓳꓽ ꓬꓰ ꓟꓽ ꓓ ꓟ ꓠꓵ ꓠꓲꓹ ꓠꓬ ꓬꓲ ꓪꓽ ꓠꓯꓸꓼ ꓗꓪ ꓐꓲ ꓞꓹ ꓐꓷ꓿ ꓠꓬꓲꓸ ꓟꓲ ꓠꓴˍ ꓐꓰ ꓥꓪ ꓔꓯ ꓥ ꓟꓲ ꓪꓴ-ꓢ ꓦ ꓡꓱˍ ꓐꓯˍ ꓟ ꓪꓴ-ꓢ ꓔꓯ ꓠꓲꓹ ꓠꓴˍ ꓐꓯˍ ꓟ ꓠꓬ ꓮ ꓡꓲ ꓥ ꓡꓰ ꓥ꓾ ꓫꓸ ꓡ ꓡꓰ ꓫꓸ꓾ ꓠꓽ ꓡ ꓡꓰ ꓠꓽ꓾ ꓮ ꓡꓲ ꓔ ꓡꓰ ꓠꓲ ꓔꓯ ꓥꓳꓽ ꓐꓯ ꓕꓯ ꓮꓽ ꓠꓱ ꓬꓳ-ꓐꓲ ꓔꓯ ꓓꓵꓽ ꓙ ꓛꓲ ꓡꓳ꓿ ꓬꓳ-ꓐꓲ ꓥ ꓟꓲ ꓖꓳ ꓡꓱ ꓥꓳ꓿ ꓮꓸ ꓫꓵ ꓖꓶ ꓠꓲ ꓗꓹ ꓛꓲ ꓛꓲ ꓔꓬ ꓟ ꓤ ꓟꓶ ꓠꓬꓲ ꓠꓯꓸꓼ ꓗꓪ ꓠꓲꓽ ꓟ ꓠꓬꓲ ꓖꓰ ꓖꓰ ꓢꓲ ꓠꓲ ꓪꓴ-ꓢ ꓔꓯ ꓓꓰꓽ ꓗꓹ ꓬꓲ꓿ ꓬꓳ-ꓐꓲ ꓔꓯ ꓔꓯ ꓫꓸ ꓟꓴ ꓠꓲ ꓠꓴ ꓙꓵꓽ ꓪ ꓟ ꓖꓶ ꓡꓯ ꓐꓯ ꓪ꓿ ꓪꓴꓸ ꓐꓯ ꓫꓸ ꓟꓴ ꓗꓹ ꓟꓵ ꓐꓯ ꓩꓴ ꓪ ꓪꓴ-ꓢ ꓠꓲ ꓖꓶ ꓕꓯ ꓕꓲ ꓫꓵꓽ ꓤ ꓕꓲ ꓫꓵꓽ ꓫꓸ ꓟꓴ ꓗꓽ ꓔ ꓓꓴ ꓟ ꓬꓲ ꓗꓳ ꓓꓱꓽ ꓓꓰ ꓜꓰꓻ ꓗꓪ ꓛꓲ ꓠꓻ ꓛꓳꓽ ꓕꓲ ꓛꓳꓽ ꓕꓲ ꓪꓴꓻ ꓓꓰ ꓡ ꓗꓪ ꓛꓲ ꓖꓳ ꓟ ꓕꓯꓽ ꓢꓲ ꓗꓪ ꓠꓽ ꓠꓲ ꓬꓲ ꓦꓲ ꓢꓲ ꓟ ꓠꓲ ꓬꓳ-ꓐꓲ ꓠꓬꓲꓽ ꓕꓱ ꓞꓲ ꓝꓲꓸ ꓗꓪ ꓠꓴ ꓦ ꓡꓱˍ ꓟ ꓪꓴ-ꓢ ꓠꓬ ꓟꓽ ꓙꓵ ꓟꓽ ꓧ꓿ ꓧ ꓥꓳ ꓐꓯ ꓥꓳ ꓐꓯ ꓠꓬ ꓠꓴ ꓔꓯ ꓕꓲ ꓫꓵꓽ ꓗꓷ ꓡꓰ ꓠꓬ ꓠꓬꓲꓽ ꓫꓵꓽ ꓕꓽ ꓗꓷ ꓡꓰ ꓓꓴ꓾ ꓠꓬꓲꓽ ꓫꓵꓽ ꓗꓷ ꓡꓰ ꓠꓬ ꓢ ꓫꓵꓽ ꓕꓽ ꓒꓬꓱꓼ ꓡ ꓓꓴ꓾ ꓕꓲ ꓫꓵꓽ ꓕꓽ ꓕꓲ ꓫꓵꓽ ꓔꓲ ꓠꓬ ꓒꓬꓱꓼ ꓓꓰꓽˍ ꓟ ꓠꓽ ꓠꓴ ꓔꓯ ꓔꓳꓽ ꓔꓳꓽ ꓠꓬꓲ ꓟꓽ ꓧ ꓫꓵꓽ ꓥꓳ꓿ ꓠꓲꓹ ꓢ ꓙꓱꓽ ꓠꓴ ꓔꓯ ꓠꓴ ꓐꓶꓽ ꓠ ꓢꓲꓽˍ ꓟ ꓠꓴ ꓐꓶꓽ ꓠ ꓛꓵꓽ ꓞꓲꓽ ꓠꓵˍ ꓟ ꓠ ꓘꓴ ꓖꓳ ꓖꓳ ꓪ ꓕꓳ ꓟ ꓟꓽ ꓓ ꓪ ꓠꓲꓹ ꓢ ꓫꓵꓻ ꓟ ꓧꓪ ꓟꓽ ꓓ ꓐꓯꓳ꓿ ꓖꓳ ꓕꓯ ꓬꓳ-ꓐꓲ ꓠꓲ ꓐꓯˍ ꓟ ꓠꓽ ꓠꓲ ꓮ ꓠꓴ ꓠꓬ ꓞꓳ ꓙꓲꓽ ꓕꓲ ꓣꓳˍ ꓡꓰ ꓐꓰ ꓕꓽ ꓫꓸ ꓕꓱ ꓪꓴ-ꓢ ꓗꓪ ꓐꓰ ꓠꓬ ꓮ ꓡꓲ ꓫꓵꓽ ꓖꓶ ꓡ ꓖꓶ ꓠꓲ ꓘꓳ ꓣꓴ ꓠ ꓔ ꓥ ꓐꓯꓳ꓿ ꓬꓳ-ꓐꓲ ꓪꓴ-ꓢ ꓔꓯ ꓠꓲꓹ ꓠꓵˍ ꓟ ꓠꓲꓹ ꓟ ꓠꓬ ꓧꓳꓽ ꓬꓰ ꓟꓽ ꓓ ꓟ ꓠꓲꓹ ꓟ ꓡꓰ ꓠꓲꓹ ꓠꓵ ꓫꓬꓼ ꓐꓷˍ꓿ ꓮ ꓟꓶ ꓣꓳ ꓦ ꓡꓱ ꓢꓴ ꓐꓴ ꓠꓬ ꓬꓲ ꓓꓯꓽ ꓢ ꓠꓲꓹ ꓠꓵˍ ꓟ ꓠꓬ ꓦ ꓡꓱ ꓪꓽ ꓘꓴ ꓮ ꓡꓲ ꓘꓴ ꓖꓳ ꓟꓽ ꓓ ꓡ꓾ ꓮ ꓡꓲ ꓘꓴ ꓖꓳ ꓟꓽ ꓓ ꓡ꓿ ꓕꓲ ꓕꓲ ꓟ ꓦ ꓡꓱ ꓟꓽ ꓕꓽ꓿ ꓪꓴ-ꓢ ꓠꓽ ꓕꓳ ꓶ ꓗꓪ ꓠꓽ ꓓꓰꓽ ꓣꓳ ꓓꓰꓽ ꓟꓽ ꓪ꓿ ꓢꓲ ꓟꓶ ꓓꓴꓽ ꓔꓯ ꓓꓰꓽ ꓪ ꓡꓰ ꓮꓸ ꓫꓵ ꓖꓶ ꓕꓲ ꓫꓵꓹ ꓟꓽ ꓒꓬꓱꓼ ꓡ꓿ ꓒꓳꓹ ꓬꓲꓼ ꓙꓰ ꓖꓴ ꓠꓲꓹ ꓟ ꓙꓬ ꓡꓰ ꓖꓴ ꓕꓳ ꓟ ꓠꓬ ꓪꓴ-ꓢ ꓔꓯ ꓬꓲ ꓓꓯꓽ ꓢꓲ ꓗꓪ ꓠꓲꓹ ꓠꓵˍ ꓟ ꓡ ꓞꓳ ꓥꓳ꓿ ꓖꓳ ꓡꓱ ꓥ ꓟꓲ ꓧꓳꓽ ꓬꓰ ꓟꓽ ꓓ ꓟ ꓠꓵ ꓠꓲꓹ ꓠꓽ ꓫꓵꓻ ꓡꓰ ꓠꓴ ꓡꓯꓼ ꓒꓯꓹ ꓫꓵ꓾ ꓢꓯꓸ ꓡꓰ ꓠꓴ ꓡꓯꓼ ꓒꓯꓹ ꓢꓯꓸ꓾ ꓮ ꓡꓲ ꓗꓷ ꓡꓰ ꓕꓲ ꓗꓪ ꓥꓪ ꓮ ꓡꓲ ꓥ ꓡꓰ ꓥ ꓝꓲ ꓟꓽ ꓒꓳꓹ ꓐꓯˍ ꓟ ꓕꓱ ꓟ ꓠꓽ ꓠꓲ ꓧꓳꓽ ꓬꓰ ꓟꓽ ꓓ ꓟ ꓠꓵ ꓠꓲꓹ ꓡꓰ ꓪꓴ-ꓢ ꓔꓯ ꓠꓲꓹ ꓠꓵˍ ꓢꓴ ꓣꓳ ꓟ ꓥꓳ꓿ ꓪꓴ-ꓢ ꓠꓬ ꓖꓳ ꓡꓱ ꓠꓲꓹ ꓠꓵ ꓡ ꓠꓹ ꓟ ꓐꓱ ꓪꓴ-ꓢ ꓠꓬ ꓬꓲ ꓫꓱꓹ ꓕꓱ ꓡꓱ ꓙꓳˍ ꓥ꓿ ꓞꓳ ꓤ ꓚꓰꓼˍ ꓟ ꓠꓬ ꓧꓳꓽ ꓬꓰ ꓟꓽ ꓓ ꓟ ꓠꓵ ꓠꓲꓹ ꓡꓰ ꓬꓲ ꓔꓯ ꓠꓲꓹ ꓠꓵ ꓡ ꓠꓹ ꓟ ꓐꓱ ꓥ ꓐꓰ ꓠꓬꓲꓽ ꓘꓶꓽ ꓕꓱ ꓟ ꓥ꓿ ꓮ ꓪꓽ ꓢ ꓟ ꓕꓲ ꓟ ꓢ ꓟ ꓕꓲ ꓟ ꓠꓯꓸꓼ ꓗꓪ ꓠꓬ ꓠ ꓡꓳꓹ ꓒꓵꓽ ꓛꓳ ꓓꓽ ꓟ ꓥ꓿ ꓟꓸ ꓟꓲ ꓚ ꓒ 12 ꓕꓱ 13 ꓝꓲꓸ ꓗꓪ ꓡꓳꓹ ꓬꓰˍ ꓟ ꓕꓲ ꓘꓶꓽ ꓠꓬ ꓫꓸ ꓪ ꓕꓲ ꓠꓬꓲ ꓕꓱ ꓡꓯꓽ ꓘꓳ ꓕꓯ ꓘꓶꓽ ꓧꓶꓹ ꓡ ꓓꓴ ꓟ ꓬꓲ ꓘꓶꓽ ꓫꓵꓸ ꓡ ꓓꓴ ꓟ ꓬꓲ ꓟꓶꓽ ꓢꓰꓼ ꓡ ꓓꓴ ꓟ ꓐꓯ ꓣꓳ ꓫꓬ ꓟ ꓢꓳ-ꓡꓳ-ꓟꓳ ꓓꓯꓹ ꓓꓴ ꓠꓬ ꓟꓽ ꓬꓰ ꓫꓵꓽ ꓮꓸ ꓫꓵ ꓟꓽ ꓙꓲ ꓟꓲ ꓡꓯ ꓦꓬꓼ ꓡꓯꓼ ꓟꓲ ꓮꓽ ꓙꓵ ꓬꓰ ꓖꓴ ꓡꓰꓳ꓿ ꓢꓷꓸ ꓠꓲꓹ ꓟꓲ ꓬꓲ ꓙꓳˍ ꓥꓳ꓾ ꓮꓸ ꓫꓵˍ ꓟꓲ ꓬꓲ ꓬꓰˍ ꓥꓳ꓿ ꓢꓳ-ꓡꓳ-ꓟꓳ ꓕꓲ ꓟ ꓕꓲ ꓔ ꓥꓳ꓿ ꓖꓳ ꓡꓱ ꓥ ꓟꓲ ꓟꓸ ꓟꓲ ꓚ ꓒ 12 ꓕꓱ 13 ꓝꓲꓸ ꓗꓪ ꓛꓲ ꓡ ꓕꓲ ꓠꓬꓲ ꓟ ꓠꓬ ꓬꓲ ꓧꓶꓽ ꓚ ꓟ ꓧꓶꓽ ꓩꓴ ꓡꓳ꓿ ꓡꓳꓹ ꓬꓰˍ ꓟ ꓕꓲ ꓘꓶꓽ ꓠꓬ ꓬꓲ ꓧꓶꓽ ꓚ ꓟ ꓠꓬ ꓕꓱ ꓟ ꓥꓳ꓿ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ꓿ ꓞꓳ ꓤ ꓐꓱ ꓶ ꓠꓬ ꓕꓲ ꓡꓯꓼ ꓥꓳ ꓟ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓱ ꓟ ꓓꓰꓽ ꓣꓳ ꓚ ꓥ꓿ ꓠꓱꓸ ꓐꓯꓼ ꓟ ꓠꓬ ꓟꓲꓽ ꓦꓲ ꓔꓯ ꓖꓼ ꓔꓬ ꓟ ꓬꓲ ꓖꓳꓽ ꓥ ꓪ ꓙꓳ꓿ ꓖꓪ ꓡꓰ ꓥ ꓟ ꓑꓶꓸ ꓓꓴ ꓪꓴ-ꓢ ꓔꓯ ꓠ ꓡꓳꓹ ꓒꓵꓽ ꓛꓳ ꓝꓲ ꓠꓹ ꓟ ꓐꓱ ꓪꓴ-ꓢ ꓬꓲ ꓠꓲꓹ ꓡꓶꓽ ꓕꓱ ꓡꓱ ꓙꓳˍ ꓐꓷ꓾ ꓬꓲ ꓫꓱꓹ ꓕꓱ ꓡꓱ ꓙꓳˍ ꓐꓷ ꓐꓰ ꓢꓷ ꓪ ꓓ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓪꓴ-ꓢ ꓗꓴꓷꓼ ꓗꓪ ꓟꓽ ꓪ ꓓꓵ ꓡꓰ ꓟꓴꓽ ꓗꓪ ꓗꓪ ꓟ ꓐꓹ ꓐ ꓠꓲꓹ ꓡꓶꓽ ꓒꓵꓽ ꓛꓳ ꓢꓴ ꓮꓽ ꓓꓲ ꓪ ꓓꓵ ꓡꓰˍ ꓥ ꓐꓰ ꓐꓳ ꓔꓺꓳ꓿ ꓠꓬꓲꓸ ꓟꓲ ꓬꓳ-ꓦ 10 ꓕꓱ 28 ꓝꓲꓸ ꓗꓪ ꓐꓹ ꓐ ꓡꓯꓼ ꓒꓯꓹ ꓗꓪ ꓔꓬ ꓠꓬ ꓢꓯꓼ ꓟꓬ ꓔꓯ ꓮꓽ ꓟˍ ꓟꓲ ꓦꓴ ꓔꓯꓹ ꓙꓰ ꓟꓽ ꓐ ꓡ꓿ ꓕꓱ ꓡꓱ ꓐꓯ ꓢꓲ ꓢꓯꓼ ꓟꓬ ꓒꓲꓼ ꓟꓽ ꓓ ꓙꓳ꓾ ꓒꓲꓼ ꓟꓽ ꓓ ꓥ ꓠꓴꓽ ꓖꓶ ꓐꓹ ꓐ ꓡꓯꓼ ꓒꓯꓹ ꓔꓬ ꓙꓳ꓿ ꓦ ꓦ ꓤ ꓬꓲꓼ ꓟꓬ ꓘꓳꓹ ꓙꓵꓽˍ ꓓꓰꓽ ꓐꓯ ꓗꓽ ꓢꓴ ꓮꓸ ꓫꓵ ꓐꓯ ꓖꓴ ꓟꓽ ꓓ꓿ ꓐꓹ ꓐ ꓡꓯꓼ ꓒꓯꓹ ꓗꓪ ꓔꓬ ꓐꓯˍ ꓟ ꓕꓱ ꓟ ꓠꓽ ꓪꓴ-ꓢ ꓕꓳ ꓶ ꓙꓳˍ ꓟ ꓡꓰ ꓐꓰ ꓠꓴ ꓠꓲꓹ ꓟ ꓡꓶꓸ ꓐꓯˍ ꓟ ꓬꓲ ꓟꓸ ꓟꓲ ꓥꓳ꓿ ꓪꓴ-ꓢ ꓕꓳ ꓶ ꓟꓸ ꓟꓲ ꓑ ꓙꓽˍ ꓟ ꓡꓰ ꓐꓰ ꓠꓴ ꓠꓴ ꓫꓱꓹ ꓟꓽ ꓙꓵ ꓡꓶꓸ ꓩꓴ ꓡꓰ ꓐꓯˍ ꓟ ꓬꓲ ꓟꓸ ꓟꓲ ꓥꓳ꓿ ꓠꓲꓹ ꓟ ꓩꓴ ꓢꓴ ꓠꓲꓹ ꓟ ꓠꓴꓽ ꓡ ꓳꓸ ꓟ ꓠꓬ ꓪꓴ-ꓢ ꓡꓯꓼ ꓒꓯꓹ ꓔꓬ ꓟ꓾ ꓗꓶꓸ ꓢꓴ ꓠꓬ ꓟꓽ ꓗꓶꓸ ꓡ ꓪꓴ-ꓢ ꓡꓯꓼ ꓒꓯꓹ ꓔꓬ ꓢꓴ꓾ ꓘꓴꓽ ꓢꓴ ꓠꓬ ꓟꓽ ꓘꓴꓽ ꓡ꓾ ꓒꓯꓹ ꓢꓴ ꓖꓳꓼ ꓢꓴ ꓦꓯꓸ ꓠꓲꓹ ꓙꓵꓽ ꓢꓴ ꓠꓬ ꓟꓽ ꓦꓯꓸ ꓠꓲꓹ ꓙꓵꓽ ꓡ꓿ ꓳꓸ ꓟ ꓠꓬ ꓪꓴ-ꓢ ꓡꓯꓼ ꓒꓯꓹ ꓔꓬ ꓢꓴ ꓥꓳ ꓡꓯ꓾ ꓪꓴ-ꓢ ꓕꓳ ꓶ ꓡꓰ ꓐꓯ ꓥꓳ ꓡꓯ꓾ ꓪꓴ-ꓢ ꓕꓳ ꓶ ꓐꓯˍ ꓟ ꓔꓯ ꓠ ꓡꓳꓹ ꓒꓵꓽ ꓛꓳ ꓔꓬ ꓠꓬ ꓪꓴ-ꓢ ꓟꓲꓽ ꓙꓬ ꓗꓪ ꓒꓵꓽˍ ꓟ ꓪꓴ-ꓢ ꓤ ꓠꓱ ꓕꓲ ꓟ ꓥꓳ꓿ ꓪꓴ-ꓢ ꓠꓬ ꓮ ꓡꓲ ꓐꓯ ꓠꓬ ꓖꓳ ꓡꓱ ꓠ ꓠꓹ ꓔꓬ ꓟ ꓬꓲ-ꓢ-ꓬ 6 ꓕꓱ 8 ꓝꓲꓸ ꓗꓪ ꓡꓳꓸ ꓠꓬ ꓕꓯ ꓪꓴ-ꓢ ꓠꓬ ꓕꓱ ꓡꓱ ꓐꓯ ꓔꓬ꓿ ꓮ ꓬꓲ ꓟꓲ ꓠꓯ ꓡ ꓞꓳ ꓬꓲ-ꓢꓷ-ꓡꓰ ꓐꓴ ꓐꓱ ꓶ ꓥꓪ ꓠꓴꓽ ꓐꓱ ꓶ ꓟꓷꓽ ꓠꓷꓹ ꓝꓸ ꓢꓴ ꓮꓽ ꓟ ꓬꓰ ꓐꓯ ꓐꓯ ꓓꓴ ꓟ ꓪꓴꓸ ꓡꓰ ꓐꓯ ꓠꓬꓲ ꓫꓵꓽ ꓑ ꓙꓽ ꓙꓳ꓿ ꓖꓳ ꓕꓯ ꓮ ꓡꓲ ꓐꓯ ꓢꓲ ꓒꓽꓳ ꓥꓪ ꓕꓱ ꓗꓪ ꓔꓬ ꓡꓳ꓿ ꓥꓪ ꓔꓯ ꓝꓲ ꓡꓯ ꓥꓪ ꓙꓬ ꓥꓳ ꓕꓱ ꓡꓱ ꓐꓯꓳ꓿ ꓪꓴꓸ ꓡꓰ ꓐꓯ ꓡ ꓠꓹ ꓟ ꓔꓯ ꓪꓴ-ꓢ ꓠꓲꓹ ꓒꓴ ꓥ ꓙꓳ꓿ ꓠ ꓡꓳꓹ ꓒꓵꓽ ꓛꓳˍ ꓟ ꓕꓱ ꓟ ꓔꓯ ꓪꓴ-ꓢ ꓠꓲꓹ ꓒꓴ ꓥ꓿ ꓮꓽ ꓠꓱ ꓗꓪ ꓟ ꓡ ꓞꓳ ꓐꓴ ꓥ ꓟꓲ ꓖꓳ ꓡꓱ ꓥꓳ꓿ 2 ꓢ-ꓟꓴ-ꓬꓲ 5 ꓕꓱ 22꓾ 24 ꓝꓲꓸ ꓗꓪ ꓡꓳꓸ ꓠꓬ ꓕꓯ ꓩꓲ-ꓡꓲ-ꓫꓲ ꓟꓯꓼ ꓐꓴ ꓠꓬ ꓬꓲ-ꓢꓷ-ꓡꓰ ꓔꓯ ꓓꓶꓽ ꓡ ꓪ꓿ ꓓꓶꓽ ꓡ ꓕꓯ ꓓ-ꓪꓵ ꓠꓬ ꓮ ꓡꓲ ꓬꓰ ꓐꓯ ꓪꓴ-ꓢꓺꓳ ꓩꓲ-ꓡꓲ-ꓫꓲ ꓡ ꓞꓳ ꓥꓪ ꓠꓴꓽ ꓔꓯ ꓓꓶꓽ ꓡ ꓐꓯ ꓕꓽ ꓪꓴ-ꓢ ꓠꓲ ꓟꓷꓽ ꓠꓷꓹ ꓝꓸ ꓢꓴ ꓝꓲ ꓪꓴ ꓡ ꓢꓲ ꓓ-ꓪꓵꓳ ꓐꓵꓽ ꓜ ꓜꓲ ꓮꓽ ꓓꓲ ꓙꓳˍ ꓟ ꓐꓵꓽ ꓜ ꓐꓬꓼ ꓗꓪ ꓐꓵꓽ ꓜ ꓙꓳ ꓙꓳ ꓔꓶ ꓦ ꓟ ꓗꓪ ꓠꓴ ꓪꓴꓸ ꓗꓪ ꓬꓲ ꓛꓲ ꓔꓲ ꓗꓪ ꓪꓴꓸ ꓕꓲ ꓛꓱꓽ ꓟ ꓗꓪ ꓖꓰ ꓢꓲ ꓟꓽ ꓪꓴꓸ ꓬꓲ ꓢꓯꓹ ꓟꓽ ꓓꓳꓹ ꓗꓪ ꓦꓴ ꓠꓬ ꓠꓴ ꓟꓯꓼ ꓮꓽ ꓙꓳ ꓗꓪ ꓧꓳꓽ ꓔ꓿ ꓪꓴꓸ ꓢꓲ ꓟꓽ ꓪꓴꓸ ꓠꓬꓹ ꓢꓲ ꓠꓲ ꓐꓵꓽ ꓜ ꓛꓬꓽ ꓟ ꓪꓴꓸ ꓓꓵ ꓐꓵꓽ ꓜ ꓜꓲ ꓟ ꓪꓴꓸ ꓓꓵ ꓗꓪ ꓛꓲ ꓕꓳ ꓢꓯꓼ ꓟꓯꓼ ꓛꓲ ꓕꓳ ꓢꓯꓼ ꓑ ꓙꓽ ꓕꓽ ꓠꓽ ꓠꓲ ꓪꓴ-ꓢ ꓟꓯꓼ ꓜꓴ ꓠꓬ ꓙꓰ ꓔꓬ ꓟ ꓥ꓿ ꓖꓳ ꓡꓱ ꓠꓬꓲ ꓪꓴꓸ ꓕꓽ ꓠꓲ ꓠꓴ ꓙꓰ ꓓ ꓪ ꓐꓯ ꓓꓴ ꓟ ꓕꓱ ꓡꓱ ꓐꓯˍ ꓐꓷ꓿ ꓪꓴꓸ ꓕꓽ ꓓ-ꓪꓵ ꓠꓬ ꓪꓴ-ꓢ ꓘꓶꓽ ꓠ ꓠꓹ ꓢꓲ ꓐꓵꓽ ꓜ ꓜꓲ ꓛꓲ ꓔꓲ ꓗꓪ ꓕꓱ ꓡꓱ ꓦꓴ ꓠꓬꓹ ꓕꓽ ꓮ ꓡꓲ ꓕꓲ ꓙꓵꓹ ꓡ ꓟꓽ ꓢꓷ꓿ ꓟꓯꓼ ꓛꓲ ꓕꓳ ꓢꓯꓼ ꓑ ꓙꓽ ꓕꓯ ꓓ-ꓪꓵ ꓟꓯꓼ ꓐꓴˍ ꓟꓲ ꓔꓴ ꓙꓰ ꓢꓲ ꓠꓲ ꓕꓱ ꓡꓱ ꓓꓶꓽ ꓡꓯꓽ ꓘꓳ ꓩꓲ-ꓡꓲ-ꓫꓲ ꓡ ꓞꓳ ꓔꓯ ꓓꓶꓽ ꓡꓯꓽ ꓘꓳ ꓔꓯ ꓧꓪꓸ ꓡꓰˍ ꓥ ꓐꓰ 2 ꓢ-ꓟꓴ-ꓬꓲ 5 ꓕꓱ 22꓾ 24 ꓝꓲꓸ ꓗꓪ ꓐꓳ ꓔ ꓡꓳ꓿ ꓖꓳ ꓟ ꓡꓰ ꓟꓽ ꓞꓲ 2 ꓪ ꓔꓲ 19 ꓕꓱ 14 ꓝꓲꓸ ꓗꓪ ꓬꓹ-ꓫꓵ ꓡ ꓞꓳ ꓕꓲ ꓓꓰꓽ ꓜꓴ ꓟ ꓐꓳ ꓡꓳ ꓚꓬ ꓑꓴˍ ꓡꓰ ꓙꓳ ꓵ ꓖꓴ ꓟꓽ ꓓ ꓘꓶꓽ ꓛꓲˍ ꓡꓰ ꓐꓲ ꓡ ꓖꓴ꓿ ꓮ ꓡꓲ ꓬꓰ ꓟꓽ ꓠ ꓐꓲ ꓡ ꓟ ꓜꓽ ꓟꓶ ꓠꓬꓲ ꓠꓯꓸꓼ ꓗꓪ ꓧꓶꓹ ꓫꓵ ꓧꓶꓹ ꓬꓯꓼ ꓠꓬ ꓬꓹ-ꓫꓵ ꓠꓲ ꓟꓸ ꓝꓴꓸ ꓕꓳ ꓶ ꓐꓳ ꓩꓴ ꓡ ꓓꓴ ꓟ ꓠꓴ ꓜꓽ ꓘꓹ ꓥꓳ ꓐꓯ ꓠꓯ ꓪꓴꓸ ꓗꓪ ꓠꓬꓹ ꓙꓱ-ꓣꓴ-ꓢ-ꓡꓱ ꓗꓪ ꓠꓴ ꓟꓽ ꓫꓵꓻ ꓐꓷˍ ꓢꓲ ꓠꓴ ꓜꓽ ꓘꓹ ꓥꓳ ꓐꓯ ꓥꓳ ꓐꓯ ꓠꓴ ꓓꓻ ꓥꓳ ꓐꓯ ꓠꓬ ꓮꓸ ꓟꓴꓽ ꓜꓶꓽ ꓟꓯꓼ 2000 ꓮꓸ ꓟꓴꓽ ꓜꓶꓽ ꓗꓴꓸ ꓢꓴ ꓠꓴ ꓟꓯꓼ ꓟ 2000 ꓧꓪ ꓔꓯ ꓡꓯ ꓥ ꓟꓴꓽ ꓠꓴ ꓔꓯ ꓒꓵꓽ ꓟꓽ ꓐꓯ 2000 ꓟ ꓖꓶ ꓛꓲ ꓥꓳ꓾ 2000 ꓛꓲ ꓖꓶ ꓥꓳ꓿ ꓜꓳꓽ ꓢꓲ ꓥ ꓔꓯ ꓢꓰꓼ ꓗ ꓡꓯ ꓕꓱ ꓡꓱ ꓐꓱ ꓟ ꓪꓴꓸ ꓔꓯ ꓕꓳ ꓶ ꓟ ꓕꓱ ꓡꓱ ꓛꓱ ꓢꓲ ꓠꓲ ꓪꓴ-ꓢꓺꓳ ꓮ ꓡꓲ ꓬꓰ ꓡꓯ ꓐꓯ ꓟꓽ ꓓ ꓪ ꓕꓱ ꓡꓱ ꓗ ꓡ ꓪ ꓐꓯ ꓕꓯ ꓥ ꓜꓽꓳ ꓠꓴ ꓔꓶ ꓕꓲ ꓚꓰꓹ ꓔ ꓙꓳ꓿ ꓕꓱ ꓗꓪ ꓬꓹ-ꓫꓵ ꓟꓯꓼ ꓕꓲ ꓣꓳ ꓡꓰ ꓟꓽ ꓡ ꓚꓬ ꓚꓬꓴ ꓕꓲ ꓕꓶꓻ ꓡꓰ ꓟꓽ ꓜꓯꓼ ꓡ꓿ ꓠꓴ ꓠꓲꓹ ꓟ ꓗꓹ ꓛꓲ ꓛꓲ ꓔꓬ ꓓꓰꓽ ꓖꓼ ꓥꓳ꓿ ꓬꓲ-ꓢ-ꓬ ꓗꓪ ꓐꓰ ꓟꓷꓽ ꓠꓷꓹ ꓟ ꓕꓱ ꓡꓱ ꓐꓯ ꓩꓴ ꓡ ꓪ ꓙꓳ꓿ ꓖꓳ ꓕꓯ ꓪꓴ-ꓢ ꓡꓰ ꓠꓬꓲꓽ ꓪ ꓔꓲ 19 ꓕꓱ 35 ꓝꓲꓸ ꓗꓪ ꓡꓳꓸ ꓠꓬ ꓕꓯ ꓕꓲ ꓫꓬꓹ ꓦꓰꓼ ꓟꓷꓼ ꓥꓪꓽ ꓔꓴ ꓣꓳ ꓕꓲ ꓢ ꓘꓪꓽ ꓟ ꓗꓪ ꓗ ꓔ ꓫꓵꓻꓳ꓿ ꓮꓽ ꓠꓽ ꓕꓲ ꓫꓬꓹ ꓐꓯ ꓕꓽ ꓠꓽ ꓔꓴ ꓟꓽ ꓥ ꓟ ꓬꓲ ꓔꓴ ꓟ ꓡꓰ ꓙꓲꓽ ꓙꓲꓽ ꓥ꓾ ꓬꓲ ꓦ ꓟ ꓡꓰ ꓮꓽ ꓘꓶꓹ ꓢꓲꓽ ꓥ꓿ ꓕꓲ ꓫꓬꓹ ꓦꓰꓼ ꓟꓷꓼ ꓥꓪꓽ ꓔꓴ ꓣꓳ ꓔꓯ ꓪꓴ-ꓢ ꓝꓲ ꓓꓴ ꓐꓴ ꓡꓰ ꓫꓵꓻ ꓝꓲ ꓕꓽ ꓬꓹ-ꓫꓵ ꓪ ꓔꓲ ꓢꓲ ꓠꓯ ꓘꓶꓻ ꓐꓴ ꓠꓽ ꓡ ꓟꓽ ꓑꓶꓸꓳ꓿ ꓚꓱꓹ ꓬꓲꓼ ꓙꓰ ꓟ ꓓꓰꓽ ꓥꓳ꓿ ꓮ ꓡꓲ ꓔ ꓠꓲ ꓕꓱ ꓡꓱ ꓔ ꓓꓴ ꓜꓴꓻ ꓟ ꓠꓽ ꓠꓲ ꓪꓴ-ꓢ ꓔꓯ ꓠ ꓡꓳꓸ ꓢꓴ ꓟ ꓠꓯ ꓮꓸ ꓫꓵ ꓫꓵꓽ ꓪꓴ ꓙꓳ ꓡ ꓥ ꓟꓲ ꓐꓹ ꓐ ꓪꓴ-ꓢꓺꓳ꓾ ꓥꓪ ꓠꓴꓽ ꓕꓱ ꓟ ꓔꓯ ꓧꓪꓸ ꓡꓰ ꓠꓹ ꓟ ꓚꓱꓹ ꓟ ꓟꓽ ꓙꓳˍ ꓟ꓿ ꓪꓴꓸ ꓡꓰ ꓠꓬꓲ ꓠꓴ ꓔꓯ ꓓꓰ ꓡꓯꓼ ꓙꓱˍ ꓟ ꓠꓴ ꓠꓲ ꓔꓲ ꓬꓰ ꓡꓯꓼ ꓟ ꓪꓴ-ꓢ ꓠꓯꓸꓼ ꓗꓪ ꓠꓴ ꓠꓲ ꓮ ꓡꓲ ꓐꓯ ꓠꓬ ꓖꓳ ꓡꓱ ꓠ ꓡꓳꓹ ꓪꓴꓽ ꓠꓲ ꓠꓴ ꓠꓲ ꓮ ꓡꓲ ꓗꓪ ꓙꓰ ꓐꓯ ꓠꓬ ꓖꓳ ꓡꓱ ꓙꓰˍ ꓥꓳ ꓐꓯˍ ꓟ ꓕꓱ ꓡꓱ ꓗꓹ꓿ ꓠꓬꓲꓸ ꓟꓲ ꓣꓳ ꓥ ꓟꓲ ꓟꓴꓽ ꓖꓪ 37 ꓕꓱ 5 ꓝꓲꓸ ꓗꓪ ꓠꓴ ꓚꓴꓽ ꓬꓲꓹ ꓓꓶꓽ ꓔ ꓟ ꓢꓪꓸ ꓒ ꓢꓪꓸ ꓔ ꓟ ꓮꓽ ꓙꓵ ꓠꓬ ꓪꓴ-ꓢ ꓔꓯ ꓐꓯ ꓖꓶ꓿ ꓠꓴ ꓗꓳ-ꓣꓲ-ꓬ ꓗꓪ ꓖꓲ ꓓꓴ ꓬꓯꓼ꓾ ꓙꓽ-ꓑ ꓟꓵꓽ ꓗꓪ ꓙꓰ ꓓꓴ ꓬꓰ ꓥ ꓡ꓾ ꓟꓶꓽ ꓡꓯꓹ ꓗꓪ ꓙꓰ ꓓꓴ ꓬꓰ ꓥ ꓡ꓾ ꓠꓴ ꓓꓴ ꓕꓴꓽ ꓕꓴꓽ ꓶꓻ ꓖꓴ ꓢꓲ ꓙꓰ ꓖꓶ ꓥꓳ ꓐꓯ ꓠꓬ ꓞꓳ ꓫꓵꓽ ꓟ ꓓꓰꓽ ꓥꓳ꓿ ꓓꓵꓽ ꓙꓽ ꓠꓬꓲ ꓓꓵꓽ ꓙꓽ ꓠꓬꓲ ꓪꓽ ꓘꓴ ꓠꓬꓲ ꓐꓹ ꓐ ꓪꓴ-ꓢ ꓪꓴꓸ ꓗꓪ ꓙꓰ ꓓꓰ ꓓꓵꓽ ꓙꓽ ꓥ꓿ ꓮ ꓡꓲ ꓬꓲ ꓕꓽ ꓢꓲ ꓜꓳꓽ ꓠ ꓔ ꓢꓲ ꓬꓲ ꓚꓱꓽ ꓟ ꓠꓴ ꓔꓯ ꓡꓯꓼ ꓙꓳ ꓥꓳ ꓟ ꓮꓸ ꓫꓵ ꓗꓪ ꓥ ꓟꓲ ꓣꓳ ꓓꓵꓽ ꓙꓽ ꓚꓱꓹ ꓑ ꓓꓳ ꓡ ꓕꓯ ꓠꓻ ꓐꓽ ꓕꓲ ꓧꓷꓹ ꓫꓵ ꓧꓷꓹ ꓬꓯꓼ ꓐꓴ ꓓ-ꓪꓵ ꓪ ꓔꓲ ꓐꓴˍ ꓡꓰ ꓪꓴ-ꓢ ꓔꓯ ꓖꓪ ꓙꓱ ꓧꓳ꓿ ꓐꓹ ꓐ ꓪꓴ-ꓢꓺꓳ꓾ ꓮ ꓡꓲ ꓥ ꓙꓲ ꓓꓴ ꓥ ꓡꓯ ꓟꓽ ꓙꓲ ꓓꓴ ꓥ ꓡ꓿ ꓕꓱ ꓟ ꓠꓴ ꓢꓪꓸ ꓙ ꓡꓯꓼ ꓟ ꓥꓪ ꓢꓪꓸ ꓟꓽ ꓗꓴꓸ ꓔ ꓟ ꓕꓱ ꓡꓱ ꓐꓯ ꓠ ꓔ ꓥꓳ ꓡꓰ ꓥ꓿ ꓪꓴꓸ ꓕꓽ ꓠꓬ ꓠꓴ ꓜꓶꓻ ꓠꓯꓸꓼ ꓗꓪ ꓠꓬ ꓪꓴ-ꓢ ꓡꓰ ꓠꓴ ꓔꓯ ꓬꓲ ꓚꓱꓹ ꓖꓴ ꓟꓳꓸ ꓖꓶˍ ꓥꓳ꓿ ꓠꓴ ꓚꓴꓽ ꓬꓲꓹ ꓓꓶꓽ ꓔ ꓟ ꓔꓯ ꓪꓴ-ꓢ ꓡꓰ ꓢꓪꓸ ꓙ ꓡ ꓥꓳ꓾ ꓒꓬꓱꓼ ꓡ ꓝꓲˍ ꓥꓳ꓿ ꓮꓽ ꓠꓱ ꓗꓪ ꓟ ꓧꓷꓹ ꓫꓵ ꓧꓷꓹ ꓬꓯꓼ ꓐꓴˍ ꓡꓰ ꓐꓰ ꓮ ꓡꓲ ꓬꓰ ꓟꓽ ꓠ ꓘꓶꓻ ꓡꓰˍ ꓕꓯ ꓕꓴ ꓡꓰꓳ꓾ ꓕꓲ ꓕꓴ ꓠꓽ ꓕꓴ ꓡꓰꓳ꓿ ꓟꓽ ꓓ ꓖꓴ ꓪ ꓐꓯ ꓕꓽ ꓠꓬ ꓠꓲ ꓐꓹ ꓐ ꓪꓴ-ꓢꓺꓳ꓾ ꓮ ꓡꓲ ꓟꓽ ꓬꓰ ꓟ ꓠꓴ ꓔꓯ ꓟꓸ ꓖꓪ ꓥꓳ ꓟ ꓡꓯꓹ ꓟ ꓮ ꓡꓲ ꓬꓰ ꓡꓳ ꓔ ꓡ ꓟ ꓬꓰ ꓙ ꓡꓰ ꓟ ꓐꓯ ꓕꓯ ꓡꓱꓼ ꓡꓲ ꓡꓱ ꓟꓽ ꓛꓲ ꓛꓳꓽ ꓙꓳ ꓢꓴ ꓡ ꓟꓽ ꓑꓶꓸ ꓗꓷ ꓡꓰꓳ ꓟꓽ ꓥ ꓡ꓿ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓪꓴ-ꓢ ꓔꓯ ꓡꓰ ꓦ ꓡꓱ ꓐꓳ ꓢꓴ ꓠ ꓡꓳꓹ ꓒꓵꓽ ꓛꓳ ꓢꓴ ꓐꓴ ꓠꓬ ꓠꓴ ꓜꓶꓻ ꓠꓯꓸꓼ ꓗꓪ ꓮꓸ ꓫꓵ ꓔꓳꓹ ꓜꓳꓽˍ ꓡ꓿ ꓮ ꓡꓲ ꓫꓵꓽ ꓫꓵꓽ ꓪꓴ ꓡ ꓪꓴ ꓘꓶꓻ ꓡꓶꓽ ꓟꓶ ꓘꓶꓻ ꓡꓶꓽ ꓠꓻ ꓤ ꓒꓬꓽ ꓤ ꓐꓰ ꓢꓯꓼ ꓐꓽ ꓪꓽ ꓣꓳ ꓓꓴ ꓮ ꓠꓬ ꓙꓳˍ ꓡꓰ ꓙꓳ꓿ ꓪꓴ-ꓢꓺꓳ꓾ ꓮ ꓟꓶ ꓠꓴ ꓠꓴ ꓤ ꓥꓪ꓾ ꓠꓴ ꓮꓸ ꓟꓲꓽ ꓥꓪ꓾ ꓕꓲ ꓝꓲꓸ ꓟ ꓕꓱ ꓡꓱ ꓚꓱꓸ ꓞꓳ ꓔꓬ ꓥ꓾ ꓕꓱ ꓡꓱ ꓔꓳꓹ ꓜꓳꓽ ꓔꓬ ꓥ꓾ ꓮ ꓡꓲ ꓬꓰ ꓟꓽ ꓠꓸ ꓟ ꓐꓹ ꓐ ꓪꓴ-ꓢꓺꓳ꓾ ꓪꓴ-ꓢ ꓔꓯ ꓐꓯ ꓖꓶ꓿ ꓬꓲ ꓔꓯ ꓡꓯꓼ ꓙꓱ꓾ ꓬꓲ ꓡꓰ ꓠꓴ ꓔꓯ ꓬꓲ ꓚꓱꓹ ꓕꓲ ꓚꓱꓹ ꓟꓽ ꓥ ꓕꓲ ꓚꓱꓹ ꓫꓬꓹ ꓖꓶ ꓡ ꓥꓳ ꓐꓯˍ ꓟ ꓠꓬ ꓪꓴ-ꓢ ꓔꓯ ꓡꓰ ꓪꓽ ꓪꓴꓽ ꓘꓳ꓾ ꓪꓴ-ꓢ ꓔꓯ ꓡꓰ ꓠ ꓡꓳꓹ꓾ ꓪꓴ-ꓢ ꓝꓲ ꓘꓶꓽ ꓔꓯ ꓠ ꓡꓳꓹ ꓒꓵꓽ ꓛꓳ ꓢꓴ ꓬꓰ ꓠꓹ ꓟ ꓪꓴ-ꓢ ꓬꓲ ꓫꓱꓹ ꓠꓬ ꓕꓱ ꓡꓱ ꓔ ꓥ꓿ ꓬꓲ ꓤ ꓬꓲ ꓠꓱ ꓐꓴ ꓔꓯ ꓠꓬ ꓬꓲ ꓔꓯ ꓓꓰꓽ ꓠ ꓡꓳꓹ ꓝꓲ ꓠꓲꓹ ꓫꓸ ꓥ ꓐꓰ ꓢ ꓘꓶꓽ ꓕꓱ ꓟ ꓥꓳ꓿ ꓥ ꓪ ꓡꓲ ꓟ ꓕꓲ ꓟ ꓡꓲ ꓘꓶꓽ ꓕꓲ ꓘꓶꓽ ꓗꓪ ꓠꓬ ꓢꓲꓽ ꓢꓲꓽ ꓫꓬ ꓫꓬ ꓡꓰ ꓔꓬ ꓝꓲ ꓠꓲꓹ ꓫꓸ꓿ ꓪꓴ-ꓢ ꓠꓬ ꓬꓲ ꓤ ꓬꓲ ꓠꓱ ꓔꓯ ꓠꓬ ꓢꓲꓽ ꓢꓲꓽ ꓫꓬ ꓫꓬ ꓔꓬ ꓝꓲ ꓠꓲꓹ ꓫꓸ ꓙꓳ꓿ ꓟ-ꓕꓲ 5 ꓕꓱ 8 ꓝꓲ ꓗꓪ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ ꓐꓯˍ꓿ ꓠꓲꓹ ꓟ ꓢꓲꓽ ꓫꓬ ꓐꓯˍ ꓟ ꓕꓱ ꓟ ꓠꓽ ꓪꓴ-ꓢ ꓗꓹ ꓛꓲ ꓡꓰ ꓝꓲ ꓐꓯˍ ꓟ ꓬꓲ ꓟꓸ ꓟꓲ ꓥ꓿ ꓪꓴ-ꓢ ꓠꓲꓹ ꓟ ꓗꓹ ꓟꓽ ꓛꓵꓽ ꓕꓯ ꓟꓽ ꓢꓲꓽ ꓫꓬ ꓟ ꓥꓳ꓿ ꓪꓴ-ꓢ ꓠꓲꓹ ꓟ ꓫꓸ ꓡꓰ ꓢꓲꓽ ꓫꓬ ꓟ ꓣꓳ ꓠꓯꓸꓼ ꓗꓪ ꓔꓬ ꓟ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓬ ꓢꓴ ꓔꓯ ꓠꓲꓹ ꓟ ꓕꓽ ꓫꓸ ꓡꓰ ꓝꓲ ꓐꓯˍ꓿ ꓪꓴ-ꓢ ꓠꓬ ꓣꓳˍ ꓐꓰ ꓔꓬ꓿ ꓖꓳ ꓡꓱ ꓠꓬ ꓟ ꓑꓶꓸ ꓓꓴ ꓪꓴ-ꓢ ꓔꓯ ꓠꓲꓹ ꓟ ꓗꓹ ꓛꓲ ꓡꓰ ꓝꓲˍ ꓟ꓾ ꓪꓴ-ꓢ ꓠꓲꓹ ꓟ ꓢ ꓡꓰ ꓝꓲˍ ꓟ ꓠꓬ ꓠꓲꓹ ꓟ ꓢꓲꓽ ꓫꓬ ꓢꓴ ꓕꓱ ꓟ ꓥꓳ꓿ ꓖꓳ ꓡꓱ ꓥ ꓟꓲ ꓪꓴ-ꓢ ꓠꓲꓹ ꓢꓲꓽ ꓠꓲꓹ ꓞꓰꓹ ꓚꓱꓹ ꓮ ꓬꓲ ꓕꓱ ꓟ ꓕꓽ ꓬꓰ ꓐꓯ ꓓꓴ ꓟ ꓔ ꓡꓰ ꓕꓲ ꓗ ꓡ ꓟꓵ ꓐꓯ ꓓꓴ ꓟ ꓪꓴ-ꓢ ꓗꓹ ꓟꓽ ꓛꓵꓽ ꓛꓲ ꓪꓴ-ꓢ ꓦꓶ ꓡ ꓚꓱꓹ ꓕꓱ ꓟ ꓠꓬ ꓟꓽ ꓢꓲꓽ ꓫꓬ ꓟ ꓠꓲꓹ ꓟ ꓕꓱ ꓟ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓔꓯ ꓠꓬ ꓢꓲꓽ ꓫꓬ ꓟ ꓪꓴ-ꓢ ꓠꓯꓸꓼ ꓗꓪ ꓢꓲꓽ ꓢꓲꓽ ꓫꓬ ꓫꓬ ꓕꓼ ꓓꓴ ꓓꓰꓺ ꓓꓴ ꓟꓽ ꓙꓳˍ ꓟ ꓕꓱ ꓡꓱ ꓫꓵꓽ ꓪꓴ-ꓢ ꓒꓬꓱꓼ ꓪꓴ-ꓢ ꓤ ꓠꓱ ꓒꓬꓱꓼ ꓡ ꓠꓹ ꓟ ꓟꓲꓽ ꓐꓶꓸ ꓟ ꓠꓬ ꓣꓳ ꓔꓯ ꓡꓯꓼ ꓙꓱ ꓔ ꓓꓴ ꓟ ꓥ ꓪ꓿ ꓬꓳ-ꓦ 1 ꓕꓱ 47 ꓝꓲ ꓠꓯꓸꓼ ꓗꓪ ꓡꓳꓸ ꓠꓬ ꓕꓯ ꓠ-ꓕ-ꓠꓲ ꓬꓰ-ꓢꓴ ꓔꓬ ꓗꓪ ꓡ ꓕꓯ ꓮꓸ ꓓꓲꓽ ꓗꓹ ꓛꓲ ꓣꓳ ꓖꓳꓼ ꓠꓲꓹ ꓟꓽ ꓙꓳˍ ꓟ ꓬꓲ-ꓢꓷ-ꓡꓰ ꓡ ꓞꓳ ꓚꓵ ꓠꓲꓹ ꓐꓯ ꓣꓴ ꓟ ꓠꓯꓹ ꓚꓵ ꓟꓽ ꓥ ꓚꓬꓼ ꓐꓯ ꓛꓶꓽ ꓶꓻ ꓠꓲ ꓠ-ꓕ-ꓠꓲ ꓠꓬ ꓖꓳꓼ ꓠꓲꓹ ꓟꓽ ꓙꓳ꓿ ꓮꓸ ꓫꓵ ꓗꓪˍ ꓟꓲ ꓔꓱꓹ ꓔꓱꓹ ꓗꓹ ꓟ ꓑꓶꓸ ꓓꓴ ꓪꓴ-ꓢ ꓮꓽ ꓘꓶꓸ ꓠꓲꓹ ꓒꓴˍ꓿ ꓪꓴꓸ ꓟ ꓠꓬ ꓠꓲꓹ ꓟ ꓢꓲꓽ ꓫꓬ ꓢꓴ ꓐꓯˍ ꓟ ꓠꓬ ꓠꓲꓹ ꓟ ꓠꓬꓲꓽ ꓔꓱꓹ ꓟꓽ ꓙꓳ ꓢꓴ ꓔꓯ ꓐꓯˍ ꓟ ꓥ ꓡꓳ꓿ ꓕꓲ ꓧꓪꓹ ꓕꓲ ꓧꓪꓹ ꓟꓲ ꓠꓯ ꓞꓳ ꓤ ꓠꓬ ꓜꓳꓽˍ ꓡꓳ ꓓꓵꓽ ꓙꓽˍ ꓥ ꓟꓲ ꓠꓬꓲꓸ ꓠꓬꓲ ꓛꓳ ꓠꓬ ꓢ ꓖꓶ ꓛꓲˍ ꓡꓰ ꓐꓯˍ ꓟ ꓞꓳ ꓤ ꓠꓯ ꓠꓱꓸ ꓦꓱꓽ ꓗꓪ ꓐꓰ ꓚꓰꓼ ꓔ ꓟ ꓑꓶꓸ ꓓꓴ ꓢꓯꓼ ꓐꓽ ꓪꓽ ꓣꓳ ꓢꓴ ꓥ ꓟ ꓑꓶꓸ ꓓꓴ ꓪꓴ-ꓢ ꓙ ꓖꓴ ꓗꓪ ꓠꓬ ꓐꓲ ꓜꓲꓼ ꓡꓰ ꓟꓽ ꓐ ꓡ꓿ ꓕꓱ ꓟ ꓠꓬ ꓟ ꓡꓲ ꓢꓷ ꓥ꓿ ꓔꓱꓸ ꓡꓱ ꓗꓹ ꓥ ꓟꓲ ꓬꓲ-ꓡꓲ-ꓟꓲ 4 ꓕꓱ 3 ꓝꓲ ꓗꓪ꓾ ꓬꓲ-ꓡꓲ-ꓟꓲ 4 ꓕꓱ 3 ꓝꓲ ꓗꓪ ꓠꓬ ꓬꓴ-ꓔ ꓡ ꓞꓳ ꓐꓴ ꓔꓯ ꓐꓯ ꓖꓶˍ ꓟ ꓠꓬ ꓠꓴ ꓪꓽ ꓐꓶꓻ ꓙꓬ ꓟꓲ ꓘꓪ ꓒꓳꓹ ꓗꓷ ꓕꓱ ꓡꓱ ꓐꓯˍ꓿ ꓐꓶꓻ ꓙꓬ ꓟꓲ ꓘꓪ ꓒꓳꓹ ꓐꓯˍ ꓟ ꓠꓬ ꓠꓲꓹ ꓟ ꓓꓵꓽ ꓙˍ ꓟ ꓠꓬ ꓡꓶꓸ ꓩꓴ ꓗꓷ ꓬꓲ ꓫꓵꓽ ꓒꓳꓹ ꓩꓴ ꓐꓯˍ ꓟ ꓬꓲ ꓟꓸ ꓟꓲꓽ ꓥ ꓪ꓿ ꓖꓳ ꓕꓯ ꓠꓬ ꓠꓴ ꓪꓽ ꓐꓱ ꓶ ꓙꓲ ꓡ ꓥꓳ꓿ ꓐꓶꓻ ꓙꓬ ꓟꓲ ꓘꓪ ꓒꓳꓹ ꓐꓯˍ ꓟ ꓠꓬ ꓫꓱꓹ ꓡꓶꓸ ꓮꓽ ꓠꓱ ꓗꓪ ꓟ ꓬꓳ-ꓠ 3 ꓕꓱ ꓗꓪ ꓡꓳꓸ ꓠꓬ ꓕꓯ꓾ 3 ꓕꓱ 5 ꓝꓲꓸ 10 ꓝꓲꓸ ꓗꓪ ꓡꓳꓸ ꓠꓬ ꓕꓯ ꓬꓳ-ꓠ ꓠꓬ ꓟꓸ ꓟꓲ ꓚ ꓠꓲꓹ ꓟꓽ ꓫꓵ ꓫꓵꓽ ꓕꓲ ꓣꓳ ꓔꓲ ꓥ꓿ ꓕꓲ ꓘꓶꓽ ꓚ ꓢꓲ ꓠꓲ ꓮ ꓟꓶ 40 ꓠꓬꓲ ꓗꓪ ꓠꓬ ꓠꓲ-ꓠꓲ-ꓪꓰ ꓠꓬ ꓐꓬ ꓡꓰˍ ꓥꓳ꓿ ꓕꓱ ꓡꓯꓼ ꓐꓯ ꓢꓲ ꓔꓶꓽ ꓚꓪ ꓢꓴ ꓣꓳ ꓟ ꓗꓳ ꓡꓱ ꓗꓷ ꓡꓰ ꓥ ꓟꓲ ꓪ ꓔꓲ ꓗꓪ ꓐꓰ ꓙꓱꓽ ꓤ ꓗꓪ ꓛꓲ ꓬꓲ ꓪꓽ ꓫꓱꓹ ꓮꓽ ꓙꓵ ꓡꓶꓸ ꓩꓴ ꓡꓳ꓿ ꓜꓽ ꓚꓵ ꓚꓵ ꓪꓴꓸ ꓓꓵ ꓗꓪ ꓘꓳꓽ ꓦ ꓟꓲ ꓔ ꓖꓶ ꓟꓶ ꓐꓴ ꓞꓶꓽ ꓖꓪ ꓕꓱ ꓡꓱ ꓬꓰ ꓢꓲ ꓠꓲ ꓠꓬ ꓐꓲ ꓓꓳ ꓠꓬꓲ ꓙꓱꓽ ꓤ ꓔꓯ ꓥ ꓟꓲ ꓜꓽ ꓟꓽ ꓖꓶ ꓤ ꓗꓪ ꓛꓲ ꓕꓱ ꓡꓱ ꓐꓰ ꓠꓲꓹ ꓟ ꓙꓽ ꓣꓳ ꓡꓳ꓿ ꓬꓲ ꓧꓶꓸ ꓕꓯ ꓠꓲ-ꓠꓲ-ꓪꓰ ꓢꓴ ꓓꓵꓽ ꓙˍ ꓟ ꓠꓬ ꓚꓪ ꓐꓶꓻ ꓙꓬ ꓟꓲ ꓟ ꓕꓱ ꓡꓰ ꓘꓪ ꓒꓳꓹ ꓩꓴ ꓡ ꓟ ꓡꓰ ꓐꓰ ꓟꓽ ꓙꓲˍ ꓟ ꓙꓲ ꓠꓬ ꓗꓪ ꓔꓵꓸ ꓩꓴ꓿ ꓖꓳ ꓢꓲ ꓠꓲ ꓬꓲ ꓪꓽ ꓠꓯꓸꓼ ꓗꓪ ꓪꓴ-ꓢ ꓔꓯ ꓙꓳ ꓒꓵꓽˍ ꓟ ꓠꓲꓹ ꓟ ꓠꓲꓹ ꓟ ꓡꓶꓸˍ ꓟ ꓕꓱ ꓡꓱ ꓟꓳꓻ ꓡ ꓕꓽ ꓪꓴ-ꓢ ꓠꓬ ꓬꓲ ꓪꓽ ꓔꓯ ꓙꓽ ꓡꓰꓼ ꓡꓳ꓿ ꓠꓲꓹ ꓟ ꓕꓱ ꓟ ꓖꓳ ꓡꓱ ꓥꓳ ꓐꓯ ꓕꓲ ꓜꓴꓻ ꓟ ꓔꓯ ꓟꓽ ꓟꓶꓽ ꓬꓲ ꓝꓲ ꓐꓯ ꓕꓯ ꓚ ꓟꓲꓽ ꓕꓳ ꓶ ꓗꓪ ꓠꓲ-ꓠꓲ-ꓪꓰ ꓢꓴ ꓐꓱ ꓶ ꓠꓬ ꓬꓳ-ꓠ ꓡꓰ ꓟꓸ ꓘꓶꓻ ꓔ ꓑꓳꓸ ꓕꓲ ꓦꓬꓼ ꓘꓳꓼ ꓛꓲ ꓠꓲ-ꓠꓲ-ꓪꓰ ꓗꓴꓷꓼ ꓠꓬ ꓢꓲ ꓡꓲ ꓔ ꓥ ꓙꓳ꓿ ꓮ ꓡꓲꓳ ꓐꓯ ꓠꓬ ꓬꓲ ꓪꓽ ꓐꓶꓻ ꓙꓬ ꓟꓲ ꓘꓪ ꓒꓳꓹ ꓟ ꓑꓶꓸ ꓓꓴ ꓠꓲꓹ ꓟ ꓓꓵꓽ ꓙ ꓑ ꓡ ꓟ ꓑꓶꓸ ꓓꓴ ꓬꓲ ꓪꓽ ꓐꓱ ꓶ ꓶꓼ ꓙꓳ ꓫꓱꓹ ꓙꓳˍ ꓟ ꓐꓰ ꓗꓹ ꓛꓲ ꓢꓲ ꓡꓲ ꓟ ꓜꓶꓻ ꓒꓬꓱꓼ ꓡ ꓥ ꓐꓯꓳ꓿ ꓥ ꓡꓳ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓠꓲꓹ ꓟ ꓡꓶꓸ ꓟ ꓕꓱ ꓟ ꓠꓬ ꓮꓽ ꓘꓶꓹ ꓣꓳ ꓚꓵˍ ꓐꓷ꓿ ꓪꓴꓸ ꓕꓯ ꓠꓬ ꓠꓲꓹ ꓟ ꓡꓶꓸ ꓕꓯ ꓠꓬ ꓢꓲꓽ ꓫꓬ ꓟ ꓒꓬꓱꓼ ꓡꓺꓳ꓿ ꓖꓳ ꓡꓱ ꓥ ꓟ ꓑꓶꓸ ꓓꓴ ꓣꓳ ꓠꓬ ꓠꓲꓹ ꓟ ꓡꓶꓸ ꓗꓴꓸ ꓢꓴ ꓢꓲꓽ ꓢꓲꓽ ꓫꓬ ꓫꓬ ꓐꓰ ꓞꓳ ꓙꓳ ꓗꓴꓸ ꓢꓴ ꓪꓴ-ꓢ ꓤ ꓠꓱ ꓬꓰ ꓠꓹ ꓟ ꓮꓽ ꓘꓶꓹ ꓣꓳ ꓚꓵˍ ꓥ꓿ ꓠꓲꓹ ꓟ ꓡꓶꓸ ꓐꓯˍ ꓟ ꓠꓬ ꓢꓷꓸ ꓠꓽ ꓢꓷꓸ ꓔꓺꓳ꓿ ꓠꓲꓹ ꓟ ꓟ ꓠꓽ ꓡꓶꓸ ꓟꓽ ꓐ ꓡ꓿ ꓗꓶꓸ ꓓꓴ ꓟ ꓪꓴ-ꓢ ꓤ ꓠꓱ ꓠꓬ ꓗꓶꓸ ꓟꓽ ꓓ ꓔꓱꓹ ꓠ ꓔ ꓥ꓿ ꓠꓲꓹ ꓟ ꓠꓬꓲꓽ ꓔꓱꓹ ꓣꓱꓽ ꓢꓴ ꓔꓯ ꓢꓲ ꓒꓽ ꓟꓽ ꓗꓹ ꓛꓲ ꓐꓯˍ ꓟ ꓠꓬ ꓮꓽ ꓙꓵ ꓢꓷꓸ꓿ ꓖꓳ ꓡꓱ ꓥ ꓟꓲ ꓦꓯꓸ ꓑꓸ ꓟꓲ ꓡꓲ ꓡꓲ ꓐꓯ ꓮꓽ ꓢꓳꓸ ꓡꓰ ꓗꓶꓸ ꓕꓶꓻ ꓩꓴ ꓗꓶꓸ ꓩꓴ ꓗꓷꓳ꓿ ꓕꓱ ꓡꓱ ꓔ ꓟ ꓕꓱ ꓡꓱ ꓫꓵꓽ ꓓꓴ ꓔꓲꓸ ꓓꓴ ꓡꓰ ꓡꓶꓸ ꓐꓯ ꓕꓯ ꓠꓬ ꓡꓶꓸ ꓙꓰ ꓠꓹ ꓟ ꓣꓳ ꓚ ꓝꓲ ꓓꓴ ꓒꓳ-ꓡꓳ ꓐꓴ ꓥ ꓟꓲ ꓠꓲꓹ ꓟ ꓡꓶꓸ ꓡ ꓕꓽ ꓠꓬ ꓝꓮꓲ ꓕꓲ ꓧꓪꓹ ꓘꓴ ꓜꓲ ꓞꓳ ꓔꓯ ꓟꓽ ꓗꓹ ꓧꓳ꓾ ꓬꓰ-ꓢꓴ ꓔꓯ ꓦ ꓡꓱ ꓢꓴ ꓔꓯ ꓟꓽ ꓞꓳꓹ ꓟꓽ ꓓꓶꓽ ꓟꓽ ꓥ ꓡ꓿ ꓖꓳ ꓟ ꓡꓰ ꓐꓰ ꓠꓲꓹ ꓟ ꓡꓶꓸ ꓐꓯ ꓕꓯ ꓕꓱ ꓡꓱ ꓞꓹ ꓕꓱ ꓡꓱ ꓡꓶꓸ ꓙꓰˍ ꓟ ꓡ꓿ ꓠꓲꓹ ꓟ ꓢꓲꓽ ꓫꓬ ꓢꓴ ꓕꓱ ꓟ ꓥꓳ꓿ ꓗꓹ ꓛꓲˍ ꓥꓳ ꓡꓳ꓿ ꓪꓴ-ꓢ ꓟꓲꓽ ꓙꓬ ꓗꓪ ꓠꓲꓹ ꓗꓪ ꓫꓵ ꓓꓴ ꓒꓬꓱꓼ ꓡ꓿ ꓖꓳ ꓡꓱ ꓥ ꓟꓲ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ꓿ ꓠꓲꓹ ꓟ ꓡꓶꓸˍ ꓐꓰ ꓥ ꓟꓲ ꓢꓲ ꓟꓶ ꓓꓴꓽ ꓗꓪ ꓚꓳ ꓬꓲ ꓡꓯꓼ ꓐꓵ ꓐꓵ ꓡ ꓗꓴ꓾ ꓬꓲ ꓛꓬꓼ ꓠꓴꓽ ꓡ ꓗꓴ꓾ ꓟꓸ ꓒ ꓡꓰ ꓔ ꓥ ꓟꓲ ꓪꓴꓸ ꓒꓴ ꓒꓴ ꓡ ꓗꓪ ꓛꓲ ꓟꓸ ꓔꓬ ꓥ ꓟꓲ ꓦ ꓑ ꓡ ꓞꓳ ꓡꓱ ꓫꓱꓽ ꓟ ꓗꓹ ꓔꓳ ꓔꓳ ꓶ ꓣꓱꓽ ꓡ ꓗꓴ ꓬꓰ ꓟ ꓠꓲꓹ ꓢꓲ ꓠꓲꓹ ꓞ ꓮꓳ ꓡꓰ꓿ ꓖꓳ ꓡꓱ ꓥ ꓟꓲ ꓬ-ꓗꓴ ꓡꓰ ꓐꓯ ꓕꓯ ꓕꓽ ꓪꓴꓽ ꓓꓰ ꓡꓰ ꓝꓲ ꓙꓳ꓿ ꓕꓽ ꓪꓴꓽ ꓓꓰ ꓡꓰ ꓐꓯˍ ꓟ ꓠꓬ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ꓿ ꓦꓱ ꓓꓳ ꓡ ꓖꓶ ꓠꓲꓹ ꓟ ꓡꓶꓸ ꓠꓲꓹ ꓞ ꓢꓰꓼ ꓐꓯˍ ꓟ ꓬꓲ ꓟꓸ ꓟꓲꓽ ꓥꓳ꓿ ꓟꓽ ꓢꓰꓼ ꓢꓰꓼ ꓛꓬ ꓥꓳ ꓐꓯ ꓠꓬ ꓪꓴꓽ ꓓꓰ ꓡ ꓥꓳ꓿ ꓥ ꓪ ꓪꓴ-ꓢ ꓬꓲ ꓠꓲꓹ ꓫꓵˍ ꓟ ꓬꓲ ꓫꓱꓹ ꓕꓱ ꓟ ꓠꓬ ꓢꓲꓽ ꓫꓬ ꓟ ꓥ ꓢꓲ ꓝꓮꓲ ꓥꓪꓽ ꓟ ꓕꓲ ꓟ ꓗꓪ ꓠꓬ ꓡ ꓞꓳˍ ꓐꓰ ꓫꓴꓹ ꓠꓲꓹ ꓫꓵˍ ꓟ꓾ ꓪꓴ-ꓢ ꓠꓽ ꓡ ꓞꓳˍ ꓐꓰ ꓫꓴꓹ ꓠꓲꓹ ꓫꓵˍ ꓟ ꓠꓲꓹ ꓟ ꓙꓳˍ ꓥ꓿ ꓪꓴ-ꓢ ꓠꓬ ꓮꓸ ꓓꓯꓽ ꓔꓯ ꓠꓱꓸ ꓦꓱꓽ ꓗꓪ ꓐꓰ ꓚꓰꓼ ꓔ ꓥ ꓟꓲ ꓪꓴ-ꓢ ꓠꓬ ꓪꓴꓸ ꓗꓪ ꓔꓬ ꓠꓹ ꓟ ꓐꓱ ꓙꓽ ꓖꓶ ꓫ ꓐꓷ ꓐꓰ ꓢꓷꓸ ꓪ ꓓ꓿ 1 ꓘꓳ-ꓡꓱ-ꯊꓳ 3 ꓕꓱ 16 ꓝꓲꓸ 17 ꓝꓲꓸ ꓗꓪ ꓠꓴ ꓪꓽ ꓖꓳ ꓓꓱ ꓠꓬ ꓪꓴ-ꓢ ꓦꓰꓼ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓰꓼ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓖꓳ ꓓꓱ ꓥ ꓡꓳ꓿ ꓪꓴ-ꓢ ꓣꓳꓽ ꓔꓯ ꓚꓰꓼˍ ꓟ ꓠꓬ ꓬꓲ ꓔꓬ ꓖꓴ ꓦꓲ ꓥ ꓐꓷ꓿ ꓮ ꓡꓲꓳ ꓐꓯ ꓠꓬ ꓠꓬꓲꓸ ꓟꓲ ꓣꓳꓽ ꓘꓴ ꓜꓲ ꓞꓳ ꓜꓶꓻ ꓦꓬꓼ ꓠꓬꓲ ꓗꓪ ꓥ ꓟꓲ ꓬꓲ-ꓩꓴ-ꓢꓳ 4 ꓕꓱ 30 ꓝꓲꓸ ꓗꓪ ꓐꓯˍ ꓟ ꓡꓰ ꓐꓰ ꓪꓴ-ꓢ ꓬꓲ ꓦ ꓠꓴˍ ꓐꓰ ꓥꓪ ꓠꓯꓸꓼ ꓗꓪ ꓔꓬ ꓟ ꓥꓳ꓿ ꓪꓴ-ꓢ ꓦ ꓐꓯˍ ꓟ ꓕꓱ ꓟ ꓠꓽ ꓠꓲ ꓠꓴ ꓣꓳ ꓢꓲꓽ ꓫꓬ ꓕꓳ ꓶ ꓕꓱ ꓟ ꓖꓶ ꓐꓯ ꓓꓽ ꓥ꓿ ꓪꓴ-ꓢ ꓐꓯ ꓘꓶ ꓔꓯ ꓠꓴ ꓠ ꓡꓳꓹ ꓒꓵꓽ ꓛꓳˍ ꓠꓬ ꓪꓴ-ꓢ ꓦ ꓠꓴ ꓠꓯꓸꓼ ꓗꓪ ꓓꓯꓹ ꓥꓳ꓿ ꓪꓴ-ꓢ ꓦ ꓠꓴ ꓠꓯꓸꓼ ꓗꓪ ꓓꓯꓹ ꓠꓬ ꓪꓴ-ꓢ ꓐꓯ ꓘꓶ ꓐꓯˍ ꓟ ꓡꓰ ꓐꓰ ꓠꓴ ꓬꓰ ꓙꓰˍ ꓥꓳ꓿ ꓕꓳ ꓟ ꓠꓬ ꓡꓰ ꓪꓴ-ꓢ ꓐꓯ ꓘꓶˍ ꓐꓰ ꓪꓴ-ꓢ ꓦ ꓟ ꓠꓽ ꓠꓲ ꓔꓽ ꓔ ꓟ ꓐꓯ ꓘꓶ ꓕꓲ ꓟ ꓥ꓿ ꓬꓲ ꓜꓱꓽ ꓮꓸ ꓙꓳ ꓜꓲꓼˍ ꓡꓰ ꓐꓰ ꓗꓹ ꓟ ꓪꓴ-ꓢ ꓐꓯ ꓘꓶ ꓠꓴ ꓛꓳˍ ꓠꓬ ꓪꓴ-ꓢ ꓢꓲꓽ ꓫꓬ ꓟ ꓠꓴ ꓠꓯꓸꓼ ꓗꓪ ꓔꓬ꓾ ꓢꓲꓽ ꓫꓬ ꓟ ꓠꓴ ꓠꓯꓸꓼ ꓗꓪ ꓔꓬ ꓠꓬ ꓪꓴ-ꓢ ꓐꓯ ꓘꓶ ꓔꓯ ꓠꓴ ꓠ ꓡꓳꓹ ꓒꓵꓽ ꓛꓳˍ ꓥꓳ꓿ ꓕꓳ ꓟ ꓠꓬ ꓧꓹ ꓟꓽ ꓙꓲˍ ꓟ ꓕꓲ ꓫꓵꓽ ꓥ ꓪ꓿ ꓠꓬꓲꓸ ꓟꓲ ꓟ ꓧꓪꓽ ꓖꓳ ꓓꓱ ꓢꓯꓸ ꓔꓬ ꓗꓪ ꓥ ꓟꓲ ꓪꓴ-ꓢ ꓐꓯ ꓘꓶ ꓠꓲ ꓣꓳ ꓔꓯ ꓙꓵꓽ ꓔꓬ ꓥ ꓜꓽꓳ ꓕꓱ ꓟ ꓬꓰ ꓟꓽ ꓓ ꓟ꓾ ꓮꓸ ꓟꓲꓽꓳ ꓕꓱ ꓟ ꓕꓽ ꓬꓰ ꓟ꓾ ꓕꓱ ꓡꓰ ꓕꓽ ꓬꓰ ꓟ ꓐꓯˍ ꓟ ꓠꓴ ꓖꓳ ꓓꓱ ꓥꓪ ꓖꓳ ꓓꓱ ꓔꓯ ꓙꓵꓽ ꓔꓬ ꓟ ꓠꓬ ꓪꓴ-ꓢ ꓐꓯ ꓘꓶ ꓠꓲ ꓙꓵꓽ ꓔꓬ꓾ ꓪꓴ-ꓢ ꓕꓳ ꓶ ꓕꓱ ꓡꓱ ꓓꓵꓽˍ ꓐꓯˍ꓾ ꓪꓴ-ꓢ ꓬꓲ ꓢꓲꓽ ꓫꓬ ꓟ ꓥ ꓟꓲ ꓪꓴ-ꓢ ꓐꓯ ꓘꓶ ꓔꓯ ꓡꓵꓹ ꓔꓴ ꓧꓪꓸ ꓛꓲ ꓝꓲ ꓢꓲ ꓠꓲ ꓣꓳ ꓔꓯ ꓚꓲ ꓛꓬ ꓖꓳ ꓓꓱ ꓔꓯ ꓙꓵꓽ ꓐ ꓡ ꓘꓴˍ ꓟ ꓢꓯꓼ ꓪ ꓣꓳ ꓔꓯ ꓧꓳ ꓖꓶ ꓡ꓿ ꓖꓳ ꓡꓱ ꓥ ꓟ ꓑꓶꓸ ꓓꓴ ꓪꓴ-ꓢ ꓠꓬ ꓣꓳˍ ꓐꓰ ꓔꓬ ꓠꓲ ꓫꓵˍ ꓟ ꓠꓲꓹ ꓟ ꓣꓳ ꓔꓯ ꓚꓰꓼˍ ꓟ ꓠꓬ ꓬꓲ ꓔꓬ ꓖꓴ ꓬꓲ ꓠꓹ ꓟ ꓚꓰꓼ ꓓꓴ ꓫꓬꓼ ꓐꓷ꓿ ꓬꓲ-ꓡꓲ-ꓟꓲ 13 ꓕꓱ 11 ꓝꓲꓸ ꓗꓪ ꓪꓴ-ꓢ ꓠꓬ ꓙꓽ ꓧꓶˍ ꓡꓰ ꓐꓰ ꓟꓳꓼ ꓡꓳ ꓢ ꓗꓪ ꓧꓶꓹ ꓕꓲ ꓞꓹ ꓠꓽ ꓟ ꓪꓴ-ꓢ ꓠꓬ ꓬꓲ ꓤ ꓬꓲ ꓠꓱ ꓔꓯ ꓚꓰꓼ ꓔ ꓥ ꓙꓳ꓿ ꓙꓽ ꓧꓶꓹ ꓕꓱ ꓟ ꓠꓬ ꓪꓴ-ꓢ ꓐꓰ ꓠꓷꓼ ꓞꓹ ꓟ ꓖꓳ ꓓꓱ ꓗꓪ ꓠꓷꓼ ꓞꓹ ꓟ ꓡꓰ ꓐꓰ ꓣꓳ ꓥ ꓟꓬ ꓙꓲ ꓢꓲ ꓕꓱ ꓡꓰ ꓐꓰ ꓪꓴ-ꓢ ꓔꓯ ꓕꓲ ꓕꓱ ꓡꓱ ꓑꓳ ꓞꓹ ꓠꓹ ꓟ ꓠꓷꓼ ꓞꓹ ꓠꓹ ꓟ ꓪꓴ-ꓢ ꓠꓽ ꓚꓰꓼ ꓣꓱ ꓫꓵꓽ ꓥ ꓐꓯˍ ꓟ ꓕꓱ ꓡꓱ ꓢꓷꓸ ꓟꓶ ꓓ ꓥ꓿ ꓙꓽ ꓧꓶꓹ ꓡꓰ ꓐꓰ ꓧꓶꓹ ꓕꓲ ꓞꓹ ꓠꓹ ꓟ ꓪꓴ-ꓢ ꓠꓬ ꓣꓳ ꓔꓯ ꓚꓰꓼ ꓔ ꓓꓴ ꓟ ꓥꓳ꓿ ꓖꓳ ꓟ ꓡꓰ ꓟꓽ ꓞꓲ ꓬꓲ ꓪꓽ ꓔꓯ ꓥꓳꓽ ꓗꓪ ꓐꓰ ꓐꓯ ꓕꓯ ꓬꓲ-ꓡꓲ-ꓟꓲ 31 ꓕꓱ 32 ꓝꓲꓸ ꓗꓪ ꓡꓳꓸ ꓠꓬ ꓕꓯ ꓬꓲ-ꓢꓷ-ꓡꓰꓳ꓾ ꓥꓪ ꓠꓬ ꓠꓴ ꓤ ꓖꓴ ꓪꓴꓸ ꓙꓴꓽ ꓥ ꓡꓳ ꓙꓳ꓿ ꓬꓲ-ꓢꓷ-ꓡꓰ ꓐꓴ ꓤ ꓖꓴ ꓠꓬ ꓪꓴ-ꓢ ꓥ ꓐꓯˍ ꓟ ꓬꓲ ꓟꓸ ꓟꓲ ꓥꓳ꓿ ꓤ ꓖꓴ ꓤ ꓟꓶˍ ꓡꓰ ꓐꓰ ꓦꓲ ꓢꓲ ꓒꓽ ꓦꓲ ꓢꓲ ꓟ ꓡꓰ ꓐꓰ ꓚꓬꓹ ꓠꓽ ꓟ ꓐꓱ ꓪꓴ-ꓢ ꓠꓬ ꓞꓳ ꓤ ꓔꓯ ꓢꓪꓸ ꓔ ꓪꓳ ꓫꓬꓹ ꓐꓷ꓿ ꓠꓬꓲꓸ ꓟꓲ ꓣꓱꓽ ꓛꓰ ꓦꓬꓼ ꓠꓬꓲ ꓗꓪ ꓔꓬ ꓟ ꓐꓶꓽ ꓞꓳ ꓐꓴ ꓬꓰ-ꓢꓴ ꓬꓲ ꓘꓴ ꓜꓲ ꓞꓳ ꓐꓴ ꓠꓯꓸꓼ ꓗꓪ ꓠꓬ 2 ꓘꓳ-ꓡꓱ-ꓕꓴ ꓕꓳ ꓶ 11 ꓕꓱ 2 ꓝꓲꓸ ꓗꓪ ꓡꓳꓸ ꓠꓬ ꓕꓯ ꓠꓴ ꓪꓽ ꓔꓯ ꓠꓬ ꓙꓲ-ꓢꓴ ꓟꓯꓸ ꓡꓯꓸ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓐꓰ ꓒꓳ-ꓡꓳ ꓡꓰ ꓘꓳ-ꓡꓱ-ꓕꓴ ꓢꓴ ꓔꓯ ꓕꓱ ꓡꓱ ꓐꓯ ꓖꓶˍ ꓐꓷ꓿ ꓖꓳ ꓡꓱ ꓥ ꓟ ꓑꓶꓸ ꓓꓴ ꓬꓰ-ꓢꓴˍ ꓐꓰ ꓘꓴ ꓜꓲ ꓞꓳ ꓐꓴ ꓠꓬ ꓟꓯꓸ ꓡꓯꓸ ꓒ ꓟꓯꓸ ꓡꓯꓸ ꓟ ꓡꓰ ꓐꓰ ꓕꓲ ꓪꓺꓼ ꓔꓬ ꓠꓹ ꓟ ꓐꓱ ꓟ ꓕꓲ ꓞꓲꓼ ꓕꓲ ꓑ ꓕꓲ ꓪꓺꓼ ꓔꓬ ꓙꓰ ꓠꓹ ꓟ ꓪꓴ-ꓢ ꓙꓽ ꓖꓶ ꓢꓲ ꓠꓲ ꓣꓳ ꓪꓴ-ꓢ ꓬꓲ ꓫꓱꓹ ꓠꓽ ꓖꓳ ꓡꓱ ꓓꓵꓽ ꓙꓽ ꓢꓲ ꓣꓳ ꓔꓯ ꓧꓪ ꓦꓴ ꓫꓬꓹ ꓐꓷ ꓐꓰ ꓚꓵꓹ ꓔ ꓠ ꓗꓹ ꓡꓳ꓿ ꓮ ꓪ ꓢ ꓖꓪ ꓑꓶꓸ ꓡꓰˍ ꓟ ꓦꓬꓼ ꓠꓬꓲ ꓗꓪ ꓟꓳꓸ ꓖꓶ ꓓꓴ 21 ꓕꓱ 3 ꓝꓲꓸ ꓗꓪ ꓡꓳꓸ ꓠꓬ ꓕꓯ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓪꓴ-ꓢ ꓠꓬ ꓣꓳ ꓠꓯꓸꓼ ꓗꓪ ꓔꓬ ꓡ ꓕꓲ ꓞꓲꓼ ꓫꓵꓻ ꓟꓽ ꓗꓴꓸ ꓟꓴꓽ ꓟꓽ ꓗꓴꓸ ꓪꓴꓸ ꓔꓴ ꓠꓬꓲ ꓟꓽ ꓙꓳˍ ꓟ ꓢꓯꓼ ꓐꓽ ꓟꓽ ꓗꓴꓸˍ ꓟ ꓣꓳ ꓠꓯꓸꓼ ꓗꓪ ꓔꓬ ꓡ ꓪꓴꓸ ꓕꓯ ꓢꓯꓼ ꓕꓲ ꓞꓲꓼ ꓕꓲ ꓑ ꓢꓯꓼ ꓟꓬ ꓝꓸ ꓟꓶˍ ꓐꓯˍ ꓟ ꓠꓬ ꓪꓴ-ꓢ ꓐꓰ ꓫꓳꓹ ꓡꓰˍ ꓟ ꓔꓯ ꓐꓯ ꓔꓬ ꓡꓳ꓿ ꓪꓴ-ꓢ ꓣꓳ ꓠꓯꓸꓼ ꓗꓪ ꓔꓬ ꓡ ꓟ ꓠꓬ ꓢꓯꓼ ꓟꓬ ꓝꓸ ꓟꓶˍ ꓟ ꓕꓱ ꓟ ꓥꓳ꓿ ꓪꓽ ꓡꓰ ꓠꓬꓲ ꓞꓳ ꓤ ꓔꓯ ꓠꓬ ꓪꓴ-ꓢ ꓐꓰ ꓕꓱ ꓡꓱ ꓕꓲ ꓫꓪꓸ ꓗ ꓡ ꓠꓹ ꓟ ꓐꓱ ꓟ ꓪꓴ-ꓢ ꓙꓽ ꓖꓶˍ ꓐꓷ꓿ ꓪꓴ-ꓢ ꓬꓲ ꓫꓱꓽ ꓟ ꓠꓽ ꓠꓲ ꓕꓱ ꓡꓱ ꓢꓪꓸ ꓦ ꓓꓴ ꓬꓰ ꓡꓯ꓿ ꓥ ꓪ ꓖꓳ ꓟ ꓕꓯꓽ ꓢꓲ ꓗꓪ ꓛꓳꓽ ꓟ ꓕꓲ ꓟ ꓗꓪ ꓠꓬ ꓟꓲ ꓠꓯ ꓗꓪ ꓔꓬ ꓕꓯ ꓬꓲꓼ ꓤ ꓠꓬꓲ ꓤ ꓐꓴ ꓔꓯ ꓠꓲꓹ ꓠꓵ ꓡꓯꓽ ꓘꓳ ꓝꓲˍ꓿ ꓟ-ꓘꓳ 12 ꓕꓱ 31 ꓝꓲꓸ ꓗꓪ ꓠꓴ ꓪꓽ ꓮꓽ ꓟ ꓥ ꓟꓲ ꓙꓵꓽ ꓗ ꓗꓪ ꓟꓽ ꓓ ꓪꓴꓽ ꓓꓰ ꓡꓰˍ ꓟ ꓠꓬꓲꓽ ꓘꓶꓽ ꓙꓳˍ ꓥ꓿ ꓕꓲ ꓘꓶꓽ ꓪꓴ-ꓢ ꓔꓯ ꓠꓬ ꓕꓲ ꓠꓲꓹ ꓟ ꓕꓲ ꓢꓯꓼ ꓕꓲ ꓦ ꓡꓱꓸꓼ ꓪꓴ-ꓢ ꓔꓯ ꓠꓲꓹ ꓠꓵ ꓠ ꓔ ꓙꓳ꓿ ꓠꓬꓲꓽ ꓟ ꓕꓲ ꓟ ꓚꓲꓸ ꓛꓬ ꓔꓯ ꓠꓲꓹ ꓠꓵˍ ꓟ ꓡꓰ ꓐꓰ ꓬꓲꓼ ꓤ ꓠꓬꓲ ꓤ ꓔꓯ ꓠꓲꓹ ꓠꓵ ꓠ ꓔ ꓙꓳ꓿ ꓕꓱ ꓠꓬꓲ ꓘꓶꓽ ꓮꓽ ꓓꓲ ꓥꓳ ꓢꓲꓽ ꓫꓬ ꓔꓳ ꓶ ꓕꓲ ꓪꓴ ꓕꓲ ꓑꓶ ꓔꓯꓹ ꓤ ꓖꓶ ꓠꓲ ꓮ ꓠꓬ ꓘꓶꓽ ꓙꓳ ꓫꓵꓽ ꓟꓽ ꓥ꓿ ꓠꓬꓲ ꓘꓶꓽ ꓪꓴ-ꓢ ꓔꓯ ꓠꓸ ꓐ ꓕꓲ ꓟꓳꓻ ꓓꓻ ꓟ ꓬꓲꓼ ꓤ ꓠꓬꓲ ꓤ ꓔꓯˍ ꓟꓲ ꓚꓲꓸ ꓛꓬ ꓔꓯ ꓮ ꓡꓲ ꓫꓱꓸ ꓤ ꓠꓬ ꓕꓱ ꓡꓱ ꓠꓲꓹ ꓠꓵ ꓠꓹ ꓟ ꓐꓯ ꓘꓶꓽ ꓕꓱ ꓠꓬꓲ ꓘꓶꓽ ꓟ ꓬꓲ ꓘꓶꓽ ꓓꓽ ꓟ ꓠꓬ ꓕꓱ ꓠꓬꓲ ꓘꓶꓽ ꓥ ꓪ꓿ 1 ꓬꓳ-ꓦ 4 ꓕꓱ 20 ꓝꓲꓸ ꓗꓪ ꓡꓳꓸ ꓠꓬ ꓕꓯ ꓟꓳꓻ ꓓꓻ ꓟ ꓬꓲꓼ ꓤ ꓠꓬꓲ ꓤ ꓔꓯ ꓟꓽ ꓠꓲꓹ ꓠꓵ ꓢꓲ ꓪꓴ-ꓢ ꓔꓯ ꓠꓲꓹ ꓠꓵˍ ꓡꓳ ꓐꓯˍ ꓟ ꓠꓬ ꓞꓳ ꓗꓶꓸ ꓥ ꓙꓳ꓿ ꓟꓳꓻ ꓓꓻ ꓟ ꓔꓯ ꓡꓰ ꓠꓲꓹ ꓠꓵ ꓟꓽ ꓐ ꓡ ꓕꓯ ꓟꓳꓻ ꓟꓽ ꓓꓻ ꓟ ꓔꓯ ꓪ ꓜꓲ ꓠꓲꓹ ꓠꓵ ꓟꓽ ꓐ ꓡ ꓙꓳ꓿ ꓕꓱ ꓡꓱ ꓔ ꓟ ꓞꓳ ꓤ ꓠꓬ ꓐꓯ ꓡꓰ ꓐꓯ ꓖꓴ ꓟꓽ ꓓ꓿ ꓮꓽ ꓘꓶꓸ ꓠꓲꓹ ꓜꓳ ꓡꓯꓽ ꓘꓳ꓾ ꓮꓽ ꓘꓶꓸ ꓠꓲꓹ ꓜꓳ ꓡꓯꓽ ꓘꓳ ꓥ ꓟꓲ ꓥꓪ ꓠꓴꓽ ꓠꓽ ꓙꓲ ꓙꓲ ꓩꓴ ꓔꓬ ꓥ ꓐꓯ ꓢꓲ ꓠꓲ ꓪꓴ-ꓢ ꓔꓯ ꓠꓽ ꓟꓽ ꓩꓴ ꓗꓷ ꓢꓲ꓿ ꓖꓳ ꓡꓱ ꓥ ꓟꓲ ꓪꓴ-ꓢ ꓠꓲ ꓠꓽ ꓳ ꓡꓰ ꓠꓽ ꓟꓽ ꓐꓯˍ ꓟ ꓕꓲ ꓗꓪ ꓟꓶꓸ ꓕꓯ ꓔꓴ ꓪꓴꓸ ꓕꓽ ꓢꓲ ꓠꓬꓲ ꓖꓰ ꓬꓲ ꓡꓲꓹ ꓗ ꓫꓵ ꓟ ꓕꓱ ꓡꓱ ꓝꓮꓲ ꓡ ꓟ ꓦꓬꓼ ꓠꓬꓲ ꓠꓯꓸꓼ ꓗꓪ ꓠꓴ ꓕꓲ ꓗꓪ ꓟꓽ ꓝꓮꓲ ꓝꓮꓲ ꓠꓴ ꓬꓲ ꓟꓶꓽ ꓢꓲ ꓝꓮꓲ ꓠ ꓗꓷ ꓕꓽ ꓠꓬ ꓪꓰ ꓟꓶꓸ ꓕꓯ ꓝꓮꓲ ꓕꓽ ꓠꓽ ꓣꓳ ꓮꓸ ꓫꓵ ꓫꓵ ꓬꓰ ꓕꓽ ꓖꓶ ꓕꓱ ꓡꓱ ꓥꓳ ꓓꓴ ꓠꓯ ཚི ꓦꓲ ꓗꓪ ꓚ ꓝꓮꓲ ꓕꓽ ꓠꓴ ꓔꓯ ꓡꓰ ꓐꓯ ꓡ ꓜꓳꓽˍ ꓐꓯ꓿ ꓚꓳ ꓐꓳ ꓣꓳ ꓡ ꓢꓴ ꓚꓱꓹ ꓓꓳ ꓓꓰˍ ꓟ ꓓ ꓣꓳ ꓓꓰˍ ꓟ ꓗꓪ ꓬꓲ ꓪꓴꓸ ꓔꓴˍ ꓟ ꓗꓪ ꓝꓮꓲ ꓠꓽ ꓔ ꓥꓳ꓿ ꓬꓲ ꓡꓲꓽ ꓙꓳ ꓙꓳˍ ꓬꓲ ꓗ ꓫꓵ ꓙꓳ ꓙꓳˍ ꓝꓮꓲ ꓔ ꓟ ꓠꓬ ꓟꓴ ꓓꓻˍ ꓟ ꓞꓳ ꓤ ꓔꓯ ꓠꓲꓹ ꓠꓵˍ ꓕꓽ ꓢꓲ ꓠꓲ ꓠꓬꓲꓸ ꓗꓪ ꓟ ꓔꓯ ꓠꓲꓹ ꓠꓵ ꓬꓯꓼ ꓥ꓿ ꓥꓴ ꓓꓻˍ ꓟ ꓔꓯ ꓠꓽ ꓠꓲꓹ ꓜꓳ ꓫꓬꓼ ꓢꓲ ꓠꓲ ꓠꓬ ꓒꓴ ꓫꓵꓸ ꓠꓲ ꓔ ꓔ ꓔ ꓢꓲ ꓠꓲ ꓪꓴ-ꓢ ꓔꓯ ꓠꓽ ꓠꓲꓹ ꓠꓵˍ ꓡꓳ ꓐꓯˍ ꓟ ꓔꓽ ꓪꓴ-ꓢ ꓕꓳ ꓶ ꓗꓪ ꓐꓯ ꓕꓽ ꓞꓳ ꓗꓶꓸ ꓕꓲ ꓡꓰ ꓢꓪ ꓡ ꓥ ꓐꓯꓳ꓿ ꓥ ꓪꓽ ꓖꓳ ꓟ ꓡꓰ ꓟꓽ ꓞꓲ ꓟ-ꓕꓲ 6 ꓕꓱ 14 ꓝꓲꓸ 15 ꓝꓲꓸ ꓗꓪ ꓟꓲ ꓠꓯ ꓗꓪ ꓠꓴ ꓬꓲꓼ ꓠꓴ ꓠꓬꓲ ꓠꓲꓹ ꓟ ꓫꓸ ꓖꓴ ꓛꓬꓻ ꓡ ꓥꓳꓽ ꓡ ꓟ ꓬꓲ ꓫꓵꓹ ꓙꓵꓽ ꓠꓲꓹ ꓟ ꓠ ꓖꓴ ꓠꓲꓹ ꓟ ꓗꓪ ꓗꓹ ꓟꓽ ꓛꓵꓽ ꓓꓴ ꓕꓱ ꓡꓱ ꓫꓵꓽ ꓔꓯ ꓖꓼ ꓖꓶ꓿ ꓠꓴ ꓬꓲꓼ ꓠꓴ ꓠꓬꓲ ꓛꓬꓻ ꓡ ꓟ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓛꓬꓻ ꓗꓷ ꓟ ꓟꓽ ꓖꓼ ꓖꓶ ꓡ ꓕꓱ ꓡꓱ ꓐꓯꓳ꓿ ꓐꓯ ꓠꓲꓹ ꓫꓵˍ ꓔꓯ ꓬꓲ ꓜꓴꓻ ꓓꓽ ꓟ ꓐꓱ ꓡ ꓓꓴ ꓟ ꓪꓽ ꓘꓴ ꓦꓲ ꓕꓲ ꓟ ꓙꓳˍ ꓟ ꓗꓪ ꓠꓬꓲꓽ ꓟ ꓙꓳ ꓡ ꓓꓴ ꓕꓶ ꓕꓲ ꓐꓱ ꓐꓱ ꓠꓽ ꓪꓽ ꓘꓴ ꓟꓽ ꓓꓰ ꓢꓲ ꓠꓲ ꓪꓴꓸ ꓡꓰ ꓒꓯꓽ ꓖꓬ ꓟ ꓟꓬ ꓮꓽ ꓟꓬꓹ ꓙꓳˍ꓿ ꓕꓯ ꓪꓽ ꓘꓴ ꓖꓳ ꓟ ꓟꓽ ꓓꓰ ꓟ ꓑꓶꓸ ꓓꓴ ꓒꓯꓽ ꓖꓬ ꓓꓰꓽˍ ꓥ ꓟꓲ ꓠꓲꓹ ꓜꓳ ꓡꓯꓽ ꓘꓳ ꓢꓲ ꓠꓲ ꓟꓸ ꓒ ꓕꓲ ꓣꓳ ꓟ ꓔꓯ ꓗꓹ ꓟꓽ ꓛꓵꓽ꓾ ꓟꓲꓽ ꓙ ꓕꓲ ꓣꓳ ꓟ ꓔꓯ ꓗꓹ ꓟꓽ ꓛꓵꓽ꓾ ꓕꓲ ꓣꓳ ꓟ ꓔꓬ ꓔ ꓑꓳꓸ ꓥꓪ ꓪꓽ ꓘꓴ ꓠꓬ ꓕꓲ ꓞꓲꓼ ꓟꓽ ꓖꓰ ꓕꓱ ꓡꓱ ꓐꓱ ꓫꓵꓽ ꓞꓳ ꓤ ꓥ ꓟꓲ ꓐꓯ ꓡꓰ ꓐꓯ ꓖꓴ ꓟꓽ ꓓ꓿ ꓕꓲ ꓡꓰ ꓔ ꓢꓲ ꓠꓲ ꓪꓴ-ꓢ ꓦ ꓡꓱˍ ꓙꓳ꓿ ꓬꓰ-ꓢꓴ ꓠꓲ ꓪꓴꓸ ꓟꓳꓸ ꓫꓵꓽ ꓟ ꓟꓴꓽ ꓗꓪ ꓛꓲ ꓓꓻ ꓡ꓿ ꓟ-ꓕꓲ 6 ꓕꓱ 14 ꓝꓲꓸ 15 ꓝꓲꓸ ꓟꓲ ꓠꓯ ꓗꓪ ꓠꓴ ꓬꓲꓼ ꓠꓴ ꓠꓬꓲ ꓛꓬ ꓡ ꓟ ꓔꓯ ꓟꓽ ꓖꓼ ꓖꓶ ꓠꓬ ꓥꓪ ꓐꓹ ꓐ ꓟꓲ ꓠꓴ ꓪꓽ ꓔꓯ ꓟꓽ ꓖꓼ ꓖꓶ ꓡ ꓐꓯ ꓕꓽ ꓬꓰ-ꓢꓴ ꓠꓲ ꓟꓽ ꓖꓼ ꓖꓶ ꓡ ꓐꓯˍ ꓕꓽ ꓖꓳ ꓣꓳ ꓟ ꓔꓯ ꓙꓲ ꓙꓲ ꓠꓲꓹ ꓜꓳ ꓠꓬꓹ ꓢꓲ ꓠꓲ ꓚꓬꓹ ꓟ ꓚꓬꓹ ꓮꓽ ꓘꓶꓸ ꓠꓲꓹ ꓟ ꓠꓯꓸꓼ ꓗꓪ ꓗꓶꓸ ꓔꓬ ꓢꓲ ꓠꓲ ꓙꓲ ꓙꓲ ꓪꓽ ꓟ ꓘꓴ ꓠꓬꓹ ꓪꓴ-ꓢ ꓠꓲ ꓠꓴ ꓔꓯ ꓠ ꓠꓹ ꓖꓶˍ ꓥꓳ ꓐꓰ ꓕꓳ ꓶ ꓗꓪ ꓟꓽ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓗꓪ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓮꓽ ꓘꓶꓸ ꓣꓳ ꓚ꓿ ꓠꓲꓹ ꓠꓵ ꓐꓯˍ ꓟ ꓕꓱ ꓟ ꓠꓽ ꓠꓲ ꓬꓰ-ꓢꓴ ꓡꓰ ꓙꓵꓽ ꓗ ꓟꓸ ꓒ ꓐꓴ ꓡꓰ ꓟꓽ ꓙꓽ ꓜꓲꓼ꓿ ꓟꓽ ꓙꓽ ꓜꓲꓼˍ ꓟ ꓑꓶꓸ ꓓꓴ ꓮꓸ ꓫꓵ ꓔꓯ ꓐꓯˍ ꓡ꓿ ꓥꓪ ꓠꓶꓽ ꓛꓳ ꓕꓲ ꓛꓳ ꓠꓬ ꓮꓸ ꓫꓵ ꓥ ꓡ ꓐꓯ ꓕꓯ ꓙꓵꓽ ꓣꓳ ꓢ-ꓡꓱ ꓗꓪ ꓐꓰ ꓙꓱꓽ ꓡꓱꓸ ꓘꓴꓽ ꓗꓪ ꓬꓯꓼ ꓙꓰˍ ꓟ ꓙ ꓖꓴ ꓗꓪ ꓒꓬꓹ ꓤ ꓢꓴ ꓔꓯ ꓔꓳꓹ ꓜꓳꓽˍ ꓟ ꓧꓶꓽ ꓚꓱꓹ ꓓꓶꓽ ꓒ ꓠꓲ ꓓꓶꓽ ꓬꓰˍ ꓟ ꓖꓳ ꓓꓱ ꓡꓱꓸ ꓢꓲ ꓠꓲ ꓟꓽ ꓫꓵꓽ ꓟꓽ ꓢꓯꓸ ꓡꓳ ꓔ ꓬꓰˍ ꓟ ꓔꓯ ꓥꓳꓽ ꓟ ꓟꓸ ꓩꓴ ꓡ ꓪ꓿ ꓡꓱꓽ ꓬꓲ ꓡ ꓞꓳ ꓡ ꓖꓳ ꓫꓬꓸ ꓗꓪ ꓚꓳ ꓬꓰ꓾ ꓑꓲ ꓒ ꓓꓽ ꓟ ꓕꓲ ꓟ ꓡ ꓖꓳ ꓫꓬꓸ ꓗꓪ ꓚꓳ ꓬꓰ꓾ ꓢ-ꓟ-ꓡꓲ ꓡ ꓞꓳ ꓐꓯ ꓓꓴ ꓟ ꓠꓽ ꓟꓽ ꓒꓵꓹ ꓫꓵꓽ ꓞꓳ ꓤ ꓟ ꓟꓽ ꓒꓵꓽˍ ꓥ ꓟ ꓑꓶꓸ ꓓꓴ ꓖ-ꓡꓲ-ꓡꓲ ꓟꓵꓽ ꓗꓪ ꓖꓬ ꓕꓽ ꓡꓰ ꓠꓲ ꓢ-ꓟ-ꓡꓲ ꓟꓵꓽ ꓗꓪ ꓠꓽ ꓬꓲ ꓔ ꓠꓲꓹ ꓟꓽ ꓫꓵ ꓬꓰˍ ꓟ ꓟꓽ ꓥ ꓐꓯ ꓠꓯꓼ ꓠꓯꓼ ꓙꓰ ꓢꓲ ꓠꓲ ꓢ-ꓟ-ꓡꓲ ꓟꓵꓽ ꓗꓪ ꓙꓽ ꓖꓰ ꓪꓴꓸ ꓡꓰ ꓔ ꓢꓴ ꓟ ꓕꓲ ꓜꓴꓽ ꓟ ꓥꓳ꓿ ꓖꓳ ꓕꓯ ꓪꓴꓸ ꓣꓳ ꓟꓽ ꓢꓲ ꓠꓲ ꓫꓱꓸ ꓤ ꓙꓳ ꓓꓴꓽ ꓓꓶꓽ ꓠꓹ ꓓꓴ ꓡꓰ ꓢꓴ ꓪ ꓔꓯ ꓫꓱꓸ ꓤ ꓬꓰ ꓙ ꓠꓯ ꓞꓲꓼ ꓧꓷꓹ ꓖꓶ ꓚꓬꓴ ꓙ ꓪꓰ ꓤ ꓦꓲ ꓗꓪ ꓧꓳꓽ ꓙꓰˍ ꓙꓳ꓿ ꓪ ꓕꓯ ꓠꓴ ꓪꓽ ꓓꓶꓽ ꓪꓴꓸ ꓟ ꓡꓰ ꓐꓰ ꓬꓰ ꓐꓯ ꓙꓵꓽ ꓗ ꓟꓸ ꓒ ꓔꓯ ꓐꓯ ꓖꓶ ꓟ ꓖꓳ ꓡꓱ ꓥ ꓟ ꓑꓶꓸ ꓓꓴ ꓪꓴ-ꓢ ꓬꓲ ꓫꓱꓹ ꓬꓲ ꓠꓲꓹ ꓡꓶꓽ ꓠꓬ ꓕꓲ ꓣꓳ ꓛꓳꓽ ꓕꓲ ꓣꓳ ꓙꓽ ꓗꓴ ꓡꓯꓽ ꓘꓳ ꓠꓹ ꓟ ꓠꓲꓹ ꓠꓵ ꓡꓯꓽ ꓘꓳ ꓠꓹ ꓟ ꓕꓱ ꓟ ꓠꓬ ꓪꓴ-ꓢ ꓠꓲꓹ ꓡꓶꓽ ꓙꓳˍ ꓟ ꓥꓳ꓿ ꓕꓱ ꓡꓱ ꓔ ꓢꓴ ꓢꓲ ꓪꓴ-ꓢ ꓤ ꓠꓱ ꓒꓬꓱꓼ ꓡ ꓓꓻ ꓥ꓿ ꓮ ꓡꓲꓳ ꓐꓯ ꓠꓬ ꓬꓲ-ꓩꓴ-ꓢꓳ 5 ꓕꓱ 23 ꓝꓲꓸ ꓗꓪ ꓡꓳꓸ ꓠꓬ ꓔꓯ ꓘꓴ ꓜꓲ ꓞꓳ ꓪꓴꓸ ꓓꓵ ꓠꓬ ꓙꓲ-ꓢꓴ ꓥ ꓡꓳ꓿ ꓣꓳꓽ ꓠꓬ ꓗꓴ ꓬꓲ ꓗꓴ ꓓꓵꓽ ꓗꓪ ꓟ ꓡꓯꓼ ꓗꓸ ꓡꓯꓼ ꓟꓲ ꓐꓴ ꓥ ꓡꓳ꓿ ꓖꓳ ꓠꓬꓲ ꓡꓯꓼ ꓗꓸ ꓡꓯꓼ ꓟꓲ ꓐꓴ ꓐꓯˍ ꓟ ꓕꓱ ꓟ ꓠꓽ ꓘꓴ ꓜꓲ ꓞꓳ ꓗꓪ ꓢꓯꓼ ꓐꓽ ꓢꓯꓼ ꓣꓳˍ ꓟ ꓙꓳˍ ꓦ ꓢꓯꓼ ꓙꓳ ꓢꓴ ꓙꓳ ꓟꓽ ꓙꓳ ꓢꓴ ꓟꓽ ꓙꓳ ꓮ ꓡꓲ ꓠꓽ ꓮ ꓡꓲ ꓡꓯꓼ ꓫꓴ ꓟꓽ ꓫꓱꓸ ꓡꓯꓽ ꓘꓳˍ ꓟ ꓘꓴ ꓜꓲ ꓞꓳ ꓠꓯꓸꓼ ꓗꓪ ꓒꓵꓹ ꓓꓻ ꓖꓴˍ ꓥꓳ꓿ ꓠꓬꓲꓸ ꓟꓲ ꓣꓳ ꓥ ꓟꓲ ꓕꓱ ꓡꓱ ꓥꓳ ꓥ꓿ ꓟꓽ ꓢꓷꓸ ꓢꓴˍ ꓟꓲ ꓙꓳ꓾ ꓮꓽ ꓘꓶꓻ ꓢꓷꓸ ꓢꓴˍ ꓟꓲ ꓙꓳ꓾ ꓮꓸ ꓫꓵꓹ ꓟꓽ ꓢꓷꓸ ꓢꓴˍ ꓟꓲ ꓙꓳ꓾ ꓕꓱ ꓡꓱ ꓒꓵꓽ ꓡꓱ ꓡꓱ ꓔ ꓥ ꓟꓲ ꓠꓬꓲꓸ ꓟꓲ ꓠꓴ ꓪꓽ ꓔꓱ ꓪ ꓣꓳ ꓪꓽ ꓘꓴ ꓬꓲꓼ ꓗꓪ ꓔꓬ ꓟ ꓥ ꓟꓲ ꓕꓱ ꓡꓱ ꓥꓳ꓿ ꓮꓽ ꓙꓵ ꓡꓱ ꓠꓬ ꓕꓲ ꓣꓳ ꓛꓳꓽ ꓕꓲ ꓣꓳ ꓒꓵꓽ ꓡꓯꓽ ꓘꓳˍ ꓟ ꓠꓲꓹ ꓟ ꓗꓪ ꓐꓰ ꓢꓲ ꓡꓲ ꓟꓲ ꓠꓴ ꓪꓽ ꓕꓱ ꓡꓱ ꓠ ꓠꓹ ꓔꓬ꓿ ꓖꓳ ꓡꓱ ꓒꓵꓽ ꓡꓯꓽ ꓘꓳˍ ꓟ ꓟꓽ ꓙꓳ ꓪꓴ-ꓢ ꓔꓯ ꓟꓽ ꓢꓷꓸ ꓥꓳ ꓐꓯ ꓠꓬ ꓠꓴ ꓮꓸ ꓫꓵ ꓢꓳ ꓔ ꓥ꓾ ꓠꓴ ꓮ ꓗꓪ ꓢꓳ ꓔ ꓥ꓾ ꓠꓴ ꓢꓳ ꓔ ꓠꓴ ꓟ ꓕꓳ ꓶ ꓟ ꓧꓪꓸ ꓡꓰ ꓕꓳ ꓶ ꓟ ꓠꓬꓲ ꓟ ꓙꓳˍ ꓥ꓿ ꓕꓱ ꓡꓱ ꓔꓯ ꓛꓱꓼ ꓡ ꓥꓳ ꓡꓰ ꓥꓪ꓿ ꓠꓴ ꓮꓸ ꓫꓵ ꓥꓳ ꓢꓷꓸ ꓔ ꓡꓳ ꓟꓲ ꓥꓳ ꓢꓷꓸ ꓔ ꓮꓸ ꓫꓵ ꓥꓳ ꓢꓷꓸ ꓔ ꓐꓯ ꓓꓴ ꓟ ꓕꓱ ꓡꓱ ꓕꓱ ꓡꓱ ꓟꓲ ꓠꓯ ꓚꓱꓹ ꓠꓬ ꓕꓱ ꓡꓱ ꓡ꓿ ꓖꓳ ꓡꓱ ꓥ ꓟꓲ ꓪꓴ-ꓢ ꓤ ꓠꓱ ꓚꓱꓹ ꓠꓽ ꓮꓽ ꓢꓳ ꓐꓹ ꓤ ꓠꓱ ꓐꓴ ꓠꓲ ꓮ ꓟꓶ ꓢꓲ ꓦꓵꓽ ꓡ ꓢꓴ ꓣꓳ ꓟ ꓠꓲ ꓟꓸ ꓟꓲ ꓵ ꓡ ꓖꓶ ꓠꓲ ꓢꓲ ꓡꓲ ꓪꓴꓸ ꓟꓸ ꓫꓵꓹ ꓟꓸ ꓟꓲ ꓥ ꓡ꓿ ꓬꓰ-ꓢꓴ ꓖꓳ ꓓꓱ ꓗꓪ ꓟ ꓠꓴꓽ ꓞꓹ ꓟ ꓡꓯꓼ ꓗꓸ ꓥ ꓢꓲ ꓠꓲ ꓛꓲ ꓢꓱꓽ ꓡꓯꓼ ꓢꓱꓽ ꓥ ꓟꓲ ꓬꓲ ꓖꓳ ꓓꓱ ꓗꓪ ꓡꓳ ꓡꓳ ꓞꓹ ꓛꓲ ꓢꓱꓽ ꓟ ꓢꓲ ꓠꓲ ꓡꓯꓼ ꓢꓱꓽ ꓟ ꓠꓽ ꓛꓴꓽ ꓠꓽ ꓟꓽ ꓙꓳ ꓧꓪ ꓟ ꓕꓲ ꓖ ꓖ ꓠꓻ ꓡꓰ ꓕꓽ ꓡꓰ ꓡꓰ ꓜꓱꓽ ꓙ ꓧꓪ ꓟ ꓡꓰ ꓐꓰ ꓣꓳ ꓪꓴ-ꓢ ꓤ ꓠꓱ ꓐꓴ ꓠꓬ ꓠꓵ ꓠꓲꓹ ꓦꓲ ꓘꓴꓽ ꓗꓪ ꓑꓶꓸ ꓑꓶꓸ ꓓꓴ ꓠꓵ ꓠꓲꓹ ꓙꓳˍ ꓟ ꓑꓶꓸ ꓓꓴ ꓪꓴꓽ ꓢꓴ ꓥ ꓟꓲ ꓙ ꓣꓳ ꓡ꓿ ꓪꓴꓸ ꓡꓰ ꓮꓸ ꓔꓬ ꓢꓲ ꓠꓲ ꓕꓱ ꓡꓰ ꓕꓲ ꓠꓲꓹ ꓕꓲ ꓪꓺꓼ ꓕꓱ ꓡꓰ ꓢꓲ ꓡꓲ ꓐꓰ ꓔꓬ ꓐ ꓡ ꓟ ꓠꓬ ꓪꓴ-ꓢ ꓠꓲꓹ ꓡꓶꓽ ꓪꓴ-ꓢ ꓤ ꓠꓱ ꓥ ꓟ ꓗꓸ ꓛꓲ ꓕꓲ ꓟ ꓔꓲ ꓥ ꓪ꓿ ꓪꓴꓸ ꓟ ꓠꓬ ꓠꓵ ꓠꓲꓹ ꓗꓸ ꓛꓲ ꓥ ꓪ꓿ ꓥ ꓪ꓿ ꓪꓴꓸ ꓟ ꓠꓬ ꓛꓳꓽ ꓘꓶꓽ ꓕꓲ ꓘꓶꓽ ꓥ ꓢꓲ ꓟꓲ ꓠꓯ ꓗꓪ ꓢꓯꓸ ꓔꓯ ꓕꓯ ꓠꓲꓹ ꓠꓵ ꓡꓯꓽ ꓘꓳ ꓝꓲˍ ꓟ ꓥ ꓡꓳ꓿ ꓫꓵꓽ ꓟ ꓕꓲ ꓟ ꓬꓲ ꓟꓶꓽ ꓕꓲ ꓟ ꓠꓯꓸꓼ ꓗꓪ ꓠꓬ ꓕꓱ ꓡꓱ ꓥ꓿ ꓪꓴ-ꓢ ꓠꓬ ꓦꓶꓻ ꓠꓲꓹ ꓓꓽ ꓟ ꓙꓳˍ ꓢꓰꓽ ꓡꓳ꓿ ꓪꓴ-ꓢ ꓠꓬ ꓙꓲˍ ꓡꓳ ꓙꓲˍ ꓡꓳ ꓮꓽ ꓓꓲꓽ ꓐꓯ ꓗꓹ ꓠꓬ ꓢꓲ ꓠꓲ ꓪꓴ-ꓢ ꓠꓽ ꓬꓲ ꓤ ꓔꓲ ꓬꓰ-ꓢꓴ ꓖꓶ ꓡ ꓗꓪ ꓫꓵꓻ ꓡꓯꓼ ꓐꓳ ꓔꓶꓸ ꓓꓴ ꓗꓪ ꓫꓵꓻ ꓙ ꓗꓪ ꓢꓲ ꓟꓲ ꓠꓯ ꓞꓳ ꓤ ꓔꓯ ꓮꓽ ꓘꓶꓸ ꓠꓲꓹ ꓠ ꓬꓲ ꓕꓲ ꓠꓬ ꓠꓲꓹ ꓠꓵ ꓫꓵꓽ ꓠꓽ ꓕꓲ ꓞꓲꓼ ꓕꓲ ꓑ ꓫꓸ ꓙꓵ ꓓꓴ ꓛꓬꓼ ꓟꓵꓽ ꓗꓪ ꓠꓽ ꓮꓸ ꓫꓵˍ ꓟ ꓡꓳ ꓡ꓿ ꓬꓲ ꓠꓵ ꓠꓲꓹ ꓠꓽ ꓬꓲ ꓡꓲ ꓫꓵꓻ ꓙ ꓗꓪ ꓛꓲ ꓠꓲꓹ ꓠꓵˍ ꓐꓯ ꓢꓯꓸ ꓕꓱ ꓡꓱ ꓓꓵꓽ ꓙꓽꓳ꓿ ꓖꓳ ꓡꓱ ꓥ ꓟꓲ ꓬꓳ-ꓦ ꯊꓳ ꓶ 3 ꓕꓱ 36 ꓝꓲꓸ ꓗꓪ ꓡꓳꓸ ꓠꓬ ꓔꓯ ꓮ ꓐꓲ ꓙꓳˍ ꓠꓬ ꓢꓯꓼ ꓟꓬ ꓙꓳ꓾ ꓮ ꓐꓲ ꓟꓽ ꓙꓳˍ ꓠꓬ ꓐꓯ ꓟꓴ ꓙꓳ꓾ ꓕꓲ ꓠꓬꓲꓽ ꓘꓶꓽ ꓡ ꓓꓴ ꓟ ꓥꓳ꓿ ꓬꓰ-ꓢꓴ ꓠꓬ ꓪꓴ-ꓢ ꓗꓪ ꓐꓰ ꓡꓻˍ ꓟ ꓢ ꓣꓳ ꓥ ꓡꓳ꓿ ꓪꓴ-ꓢ ꓠꓬ ꓚꓽ ꓚꓽ ꓐꓯ ꓥꓳ ꓐꓯ ꓠꓬ ꓐꓹ ꓐ ꓮ ꓐꓲ ꓢꓲꓽ ꓫꓬ ꓟ ꓦ ꓬꓲ ꓪꓽ ꓠꓬ ꓕꓲ ꓟ ꓕꓲ ꓧꓶꓸˍ ꓥꓳ꓿ ꓕꓲ ꓟ ꓥ ꓥ ꓟꓲ ꓕꓲ ꓟ ꓟ ꓒꓯꓽ ꓡ ꓢꓲ ꓟ-ꓡꓲ ꓗꓳ ꓓꓱꓽ ꓗꓪ ꓣꓳꓽˍ ꓡꓰ ꓐꓰ ꓧꓪꓽ ꓙꓳ ꓫꓵꓽ ꓙꓳˍ ꓟ ꓗꓳ ꓓꓱꓽ ꓖꓪꓽ ꓡ ꓓꓴ ꓟ ꓥꓳ꓿ ꓖꓳ ꓢꓲ ꓣꓳ ꓐꓱ ꓶ ꓫꓵꓻ ꓙ ꓡ꓿ ꓖꓳ ꓟ ꓔꓯ ꓠ ꓠꓹ ꓢꓴ ꓥ ꓕ ꓑꓳꓸ ꓠꓬ ꓪꓴ-ꓢ ꓤ ꓢꓯꓼ ꓟꓬ ꓝꓸ ꓟꓶ ꓢꓴ ꓟꓴꓽ ꓗꓪ ꓦꓲ ꓗꓪ ꓙꓰ ꓢꓴ ꓥꓳ꓿ ꓖꓳ ꓡꓱ ꓥ ꓟꓲ ꓪꓴ-ꓢ ꓬꓲ ꓤ ꓔꓲ ꓡꓯꓼ ꓐꓳ ꓔꓶꓸ ꓓꓴ ꓗꓪ ꓫꓵꓻ ꓙ ꓟ ꓕꓱ ꓟ ꓔꓯ ꓟꓽ ꓙꓵꓻ ꓢꓴ ꓥ ꓕ ꓑꓳꓸ ꓔꓯ ꓠꓬ ꓟ-ꓘꓳ 9 ꓕꓱ 48 49 ꓝꓲꓸ ꓗꓪ ꓛꓬꓼ ꓟꓵꓽ ꓗꓪ ꓠꓬ ꓮꓸ ꓔꓳꓸ ꓟꓽ ꓢꓯꓼ ꓦꓴˍ ꓟꓲ ꓟꓽ ꓫꓵ ꓮ ꓕꓯˍ ꓟꓲ ꓪꓴ-ꓢ ꓐꓯˍ ꓟ ꓕꓱ ꓟ ꓠꓬ ꓠꓵꓻ ꓠꓲꓹ ꓮ ꓪꓴꓻ ꓛꓲ ꓙꓳˍ ꓠꓬ ꓦꓶꓻ ꓠꓲꓹˍ ꓟꓲ ꓖꓳ ꓪꓴꓻ ꓛꓲ ꓐꓲ ꓞꓹ ꓫꓵꓽ ꓥ ꓪ꓿ ꓟꓲ ꓠꓯ ꓡ ꓞꓳ ꓐꓴ ꓠꓽ ꓐꓱ ꓓꓴꓽˍ ꓐꓱ ꓖꓶ ꓠꓲ ꓬꓲ ꓝꓴꓲ ꓪꓽ ꓒꓵꓽ ꓐꓶ ꓖꓴ ꓕꓽ ꓠꓽ ꓐꓱ ꓓꓴꓽˍ ꓙꓳ ꓖꓶ ꓒꓴ ꓩꓴ ꓡ ꓗꓴꓸ ꓢꓲꓽ ꓥ꓿ ꓪꓴ-ꓢ ꓠꓲ ꓠꓴ ꓔꓯ ꓒꓴ ꓡ ꓚꓵ ꓕꓽ ꓫꓬ꓿ ꓬꓲ ꓤ ꓔꓲ ꓬꓰ-ꓢꓴ ꓔꓯ ꓟꓽ ꓘꓳ ꓣꓴ ꓢꓴ ꓥ ꓕ ꓑꓳꓸ ꓠꓬ ꓕꓲ ꓞꓲꓼ ꓕꓲ ꓑ ꓐꓯ ꓕꓯ ꓡꓲ ꓢꓴ ꓥꓪ ꓕꓱ ꓟꓽ ꓠ ꓟ ꓑꓶꓸ ꓓꓴ ꓮꓸ ꓫꓵ ꓡꓶꓸ ꓟꓽ ꓗꓴꓸ ꓟ ꓡꓶꓸ ꓟꓽ ꓜꓳꓽ ꓟ ꓡꓶꓸ ꓟꓽ ꓠ ꓟ ꓑꓶꓸ ꓓꓴ ꓕꓲ ꓞꓲꓼ ꓕꓲ ꓑ ꓐꓱ ꓫꓵꓽ ꓥ꓿ ꓮ ꓕꓯˍ ꓟꓲ ꓠꓽ ꓬꓲ ꓠꓬꓲ ꓟꓽ ꓙꓳˍ ꓟ ꓮ ꓕꓯˍ ꓟꓲ ꓙꓳ ꓔꓬ ꓙꓰˍ ꓟ ꓛꓬꓼ ꓟꓵ ꓕꓱ ꓫꓵꓽ ꓔꓯ ꓐꓯˍ ꓥ꓿ ꓖꓳ ꓡꓱ ꓥ ꓟ ꓑꓶꓸ ꓓꓴ ꓪꓴ-ꓢ ꓬꓲ ꓣꓳ ꓔꓯ ꓢꓷꓸ ꓝꓲ ꓠꓲꓹ ꓫꓵˍ ꓟ ꓬꓲ ꓠꓲꓹ ꓟ ꓗꓪ ꓙꓳˍ ꓟ ꓬꓲ ꓫꓱꓹ ꓕꓱ ꓟ ꓠꓬ ꓪꓴ-ꓢ ꓮ ꓡꓲ ꓪꓽ ꓠꓬꓲˍ ꓟ ꓮ ꓡꓲ ꓢꓲ ꓪꓴ-ꓢ ꓔꓯ ꓠꓲꓹ ꓠꓵ ꓠꓹ ꓟ ꓪꓴ-ꓢ ꓐꓯ ꓘꓶ ꓔꓯ ꓮ ꓡꓲ ꓠ ꓡꓳꓹ ꓠꓹ ꓟ ꓢꓲꓽ ꓢꓲꓽ ꓫꓬ ꓫꓬ ꓮ ꓡꓲ ꓐꓰ ꓞꓳ ꓙꓳ ꓠꓹ ꓟ ꓡ ꓞꓳ ꓐꓰ ꓪꓴ-ꓢ ꓠꓬ ꓕꓱ ꓡꓱ ꓫꓴꓹ ꓠꓲꓹ ꓫꓵ ꓢꓲ ꓠꓬꓲꓸ ꓟꓲ ꓟ ꓘꓴ ꓜꓲ ꓞꓳ ꓦꓬꓼ ꓠꓬꓲ ꓗꓪ ꓥ ꓟꓲ ꓢꓲꓽ ꓫꓬ ꓟ ꓣꓳˍ ꓐꓰ ꓔꓬ ꓟ ꓫꓴꓹ ꓔꓬ ꓟ ꓟꓲ ꓠꓯ ꓗꓪ ꓔꓬ ꓕꓯ ꓮ ꓡꓲ ꓐꓰ ꓞꓳ ꓙꓳ ꓠꓹ ꓟ ꓬꓲꓼ ꓤ ꓠꓬꓲ ꓤ ꓔꓯ ꓮ ꓡꓲ ꓠꓲꓹ ꓠꓵ ꓠꓹ ꓟ ꓪꓴ-ꓢ ꓠꓬ ꓕꓱ ꓡꓱ ꓬꓲ ꓟꓸ ꓦ ꓥ ꓟꓲ ꓟꓽ ꓠ ꓡꓳꓸ ꓟ ꓡ ꓞꓳ ꓐꓴ ꓔꓯ ꓠꓬ ꓦꓶꓻ ꓠꓲꓹ ꓠꓬ ꓬꓲ ꓟꓶꓽ ꓢꓰꓼ ꓟꓽ ꓠꓸ ꓟ ꓦꓶꓻ ꓠꓲꓹ ꓬꓯꓼ ꓡ꓿ ꓕꓱ ꓡꓱ ꓔ ꓟ ꓑꓶꓸ ꓓꓴ ꓠꓬꓲꓸ ꓟꓲ ꓕꓲ ꓠꓬꓲ ꓟ ꓠꓯꓸꓼ ꓗꓪ ꓠꓴ ꓪꓽ ꓖꓶ ꓶꓼ ꓤ ꓗꓪ ꓐꓰ ꓡꓻ ꓢꓴ ꓖꓶ ꓙꓳˍ ꓥꓳ꓿ ꓒ ꓕꓲ ꓗꓪ ꓡꓻ ꓢꓴ ꓙꓳˍ ꓥꓳ꓿ ꓟꓳꓻ ꓓꓳ ꓧꓪꓽ ꓞꓷꓹ ꓗꓷ꓾ ꓡꓳ ꓘꓶꓸ ꓧꓪꓽ ꓞꓷꓹ ꓗꓷ ꓢꓲ ꓠꓲ ꓕꓱ ꓡꓱ ꓡꓻ꓿ ꓕꓱ ꓡꓱ ꓡꓻ ꓕꓯ ꓠꓬꓲꓸ ꓟꓲ ꓟꓸ ꓟꓲ ꓮꓸ ꓫꓵ ꓠ ꓠꓹ ꓟꓶ ꓡꓰˍ ꓟꓲ ꓐꓰ ꓠꓴ ꓓꓵꓽ ꓙꓽˍ ꓕꓯ ꓪꓴ-ꓢ ꓬꓲ ꓣꓳ ꓔꓯ ꓬꓰ ꓝꓲ ꓠꓲꓹ ꓫꓵˍ ꓟ ꓬꓲ ꓫꓱ ꓕꓱ ꓟ ꓠꓬ ꓕꓱ ꓡꓱ ꓥ ꓐꓷ ꓖꓳ ꓡꓱ ꓥ ꓐꓷ ꓐꓯˍ ꓟ ꓠꓴ ꓪꓽ ꓠꓯꓸꓼ ꓗꓪˍ ꓟꓲ ꓮ ꓕꓯ ꓥ ꓟꓲ ꓟꓽ ꓟꓲ ꓡꓲ ꓡꓲ ꓚꓵꓹ ꓔ ꓢꓲ ꓠꓲ ꓟꓽ ꓥ ꓕꓱ ꓟ ꓕꓲ ꓘꓶꓽ ꓡꓰ ꓠꓬꓲ ꓟꓲ ꓟꓳꓼ ꓡꓳ ꓮꓸ ꓫꓵ ꓟꓸ ꓟꓲ ꓚ ꓡꓰ ꓚ ꓟꓽ ꓠ ꓡꓽ ꓧꓶꓸ ꓠꓲꓽ ꓖꓴ ꓪ ꓡꓰ ꓔ ꓥ꓿ ꓠꓴ ꓕꓱ ꓡꓱ ꓐꓯ ꓖꓶ ꓥꓳ ꓐꓯ ꓠꓬ ꓧꓪꓽ ꓞꓷꓹ ꓖꓴ ꓡꓰ ꓮꓽ ꓔꓳ ꓖꓴ ꓮꓸ ꓫꓵ ꓡꓰ ꓙꓲ ꓖꓴ ꓟꓽ ꓙꓳ꓿ ꓠꓬꓲ ꓟꓲ ꓕꓲ ꓠꓬꓲ ꓕꓱ ꓗꓪ ꓓꓳꓽ ꓟ ꓑꓯꓼ ꓠꓲ ꓠꓬꓲ ꓔ ꓔꓬ ꓟ ꓟꓲ ꓮꓸ ꓫꓵ ꓒꓬꓱꓼ ꓡ ꓟꓽ ꓓ꓿ ꓗꓳ ꓡꓱ ꓥ ꓟ ꓑꓶꓸ ꓓꓴ ꓪꓴ-ꓢ ꓬꓲ ꓫꓱꓹ ꓮ ꓡꓲ ꓥ ꓟ ꓔꓯ ꓟꓳ ꓣꓳ ꓙꓻ ꓡꓯꓽ ꓘꓳ ꓗꓷ ꓕꓯ ꓣꓳ ꓥ ꓟꓲ ꓚꓵꓹ ꓔ ꓢꓲ ꓠꓲ ꓪꓴ-ꓢ ꓟꓽ ꓗꓹ ꓛꓲ ꓡꓳ ꓫꓵꓽ ꓫꓱꓹ ꓣꓳ ꓟꓽ ꓬꓰ ꓠꓹ ꓟ ꓮ ꓕꓯ ꓟꓲ ꓧꓪꓸ ꓛꓲ ꓓꓴ ꓬꓰ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓟ ꓠꓬ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓹ ꓪꓽ ꓘꓴ ꓢꓯꓹ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ꓾ ꓠꓴ ꓠꓬ ꓠꓴ ꓠꓲꓹ ꓫꓵˍ ꓟ ꓬꓲ ꓫꓱꓹ ꓕꓱ ꓡꓱ ꓐꓰ ꓙꓳˍ ꓢꓲ ꓥꓪ ꓠꓴꓽ ꓟꓲ ꓠꓯ ꓞꓳ ꓤ ꓔꓯ ꓟꓸ ꓖꓶ ꓔꓬ ꓐꓷ꓿ ꓮ ꓡꓲ ꓐꓰ ꓠꓴ ꓮ ꓡꓲ ꓔ ꓟ ꓐꓰ ꓠꓴ ꓔꓯ ꓕꓳ ꓕꓳ ꓕꓲ ꓕꓲ ꓮ ꓡꓲ ꓢꓷꓸ ꓠꓲ ꓠ ꓗꓹ ꓟ ꓬꓲ ꓫꓵꓽ ꓬꓲ ꓚꓵ ꓥꓪ ꓠꓴꓽ ꓟꓬꓹ ꓛꓲ ꓠ ꓠꓹ ꓗꓷꓳ꓿ ꓕꓲ ꓐꓱ ꓠꓬ ꓟꓲ ꓡꓰ ꓪ꓿ ꓖꓳ ꓡꓱ ꓥ ꓟꓲ ꓠꓴ ꓢꓲꓽ ꓫꓬ ꓟ ꓥꓪ ꓠꓴꓽ ꓔꓯ ꓓꓵꓽ ꓙꓽ ꓛꓲ ꓡ ꓝꓲ ꓢꓲ ꓥꓪ ꓠꓴꓽ ꓣꓱꓽ ꓬꓯꓼ ꓟ ꓙꓵꓽ ꓗꓪ ꓠꓴ ꓐꓯ ꓘꓶꓽ ꓕꓱ ꓟ ꓓꓵꓽ ꓙꓽ ꓢꓲ ꓢꓯꓸ ꓔꓬ ꓔ ꓑꓳꓸ ꓠꓴ ꓤ ꓠꓴ ꓠꓵ ꓚꓵ ꓠꓯꓸꓼ ꓗꓪ ꓦꓰꓼ ꓔꓬ ꓐ ꓡ ꓠꓹ ꓟ ꓠꓴ ꓦ ꓡꓰ ꓥꓪ ꓠꓴꓽ ꓔꓯ ꓬꓰ ꓙ ꓡꓯ꓿ ꓟꓸ ꓟꓲ ꓕꓽ ꓟꓲ ꓡꓰ ꓝꓲ ꓐꓹ ꓐꓳ ꓠꓴ ꓔꓯ ꓫꓸ ꓟꓴ ꓐꓯ ꓘꓶꓽ ꓬꓲ ꓢꓲ ꓒꓽ ꓠꓴ ꓗꓪ ꓐꓰ ꓔꓳꓹ ꓠꓷꓼ ꓖꓶ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿